ꓬꓲ ꓟꓸ ꓐ ꓞꓳ ꓪꓴ-ꓢ ꓤ ꓔꓯ ꓟ ꓔꓯ ꓟꓴ ꓗꓪ ꓐꓰ ꓮ ꓔꓯ ꓠ ꓠꓬꓲ ꓔꓯ ꓟ ꓟꓲ ꓞꓳ ꓕꓽ ꓮ ꓔꓯ ꓔꓯ ꓠ ꓠꓬꓲ ꓪꓴ ꓔ ꓡꓯ ꓟꓽ ꓢꓲ ꓔ ꓟ ꓑꓳꓸ ꓓꓴ ꓠ ꓠꓬꓲ ꓔ ꓡꓰ ꓥ꓿ ꓬꓲ ꓠꓬꓲ ꓣꓳ ꓬꓲ ꓔꓲ ꓪꓴꓸ ꓔꓴ ꓗꓪ ꓐꓯ ꓟ ꓪꓴ-ꓢ ꓤ ꓐꓯ ꓟ ꓟꓴ ꓗꓪ ꓝꓲ ꓓꓴ ꓔꓯ ꓐꓯ ꓞꓳ ꓤ ꓔꓯ ꓐꓯ ꓦ ꓐꓷ ꓔ꓿ ꓪꓴꓸ ꓗꓪ ꓪꓴ-ꓢ ꓤ ꓐꓴ ꓠꓯ ꓟꓲ ꓠꓯ ꓮꓸ ꓟꓲ ꓐꓴ ꓔꓯ ꓟꓴ ꓗꓪ ꓡꓰ ꓠ ꓠꓬꓲ ꓡ ꓗꓪ ꓔꓲ ꓙꓳ ꓥ꓿ ꓟꓲ ꓠꓯ ꓮꓸ ꓟꓲ ꓐꓴ ꓔꓯ ꓠꓯ ꓦꓯꓸ ꓟ ꓗꓴꓸ ꓓꓴ ꓟꓲ ꓠꓯ ꓗꓪ ꓞꓳ ꓞꓳ ꓓꓻ ꓪ ꓣꓳ ꓒꓬꓱꓼ ꓡ ꓐꓯ ꓐꓯ ꓡꓰ ꓔꓯ ꓟ ꓠꓬꓲ ꓟꓴ ꓗꓪ ꓝꓲ ꓓꓴ ꓔꓲ ꓥ ꓗꓪ ꓝꓲ ꓓꓴ ꓠꓬꓲ ꓐꓯ꓿ ꓪꓴꓸ ꓓꓵ ꓗꓪ ꓟꓴ ꓗꓪ ꓝꓲ ꓓꓴ ꓟꓸ ꓟꓲ ꓡꓯ ꓬꓲ ꓞꓳ ꓐꓯ ꓠꓬꓲ ꓐꓶ ꓟꓽ ꓐꓶ ꓡ ꓣꓳ ꓮꓸ ꓫꓵ ꓣꓳ ꓔꓯ ꓡꓰ ꓐꓯ ꓐꓯ ꓔꓯ ꓟ ꓔꓱ ꓫꓵ ꓗꓪ ꓥ꓿ ꓮ ꓔꓯ ꓪꓴꓸ ꓡꓰ ꓚꓽ ꓚꓽ ꓔꓲ ꓟꓴ ꓗꓪ ꓝꓲ ꓓꓴ ꓗꓪ ꓐꓰ ꓟꓲ ꓠꓯ ꓮꓸ ꓟꓲ ꓔꓯ ꓦꓯꓸ ꓠꓲꓹ ꓙꓲ ꓟ ꓗꓪ ꓐꓰ ꓠꓴ ꓪꓽ ꓦꓬꓼ ꓠꓬꓲ ꓗꓪ ꓬꓲ ꓙꓬ ꓟꓶ ꓡ ꓝꓲ ꓟ ꓐꓰ ꓥ ꓥ ꓢꓷ ꓟꓽ ꓥ ꓟꓽ ꓠꓬ ꓪꓴ-ꓢ ꓤ ꓐꓯ ꓠꓬ ꓞꓳ ꓤ ꓕꓲ ꓘꓳꓹ ꓔꓯ ꓔꓲ ꓐꓯ ꓪꓴꓸ ꓫꓵꓽ ꓥ ꓐꓯ ꓠꓴ ꓟ ꓬꓲ ꓪꓴꓽ ꓡ ꓡꓰ ꓙꓳ꓿ ꓮ ꓔꓯ ꓪꓴꓸ ꓡꓰ ꓥ ꓟꓲ ꓔꓴ ꓗꓪ ꓟꓸ ꓟꓲ ꓐꓯ ꓘꓳ ꓗꓪ ꓐꓯ ꓟꓽ ꓙꓳ ꓔ ꓟꓲ ꓞꓲ ꓔ ꓟꓲ ꓫꓬꓼ ꓠꓯ ꓥ꓿ ꓪꓴ-ꓢ ꓤ ꓖꓳ ꓟ ꓔꓯ ꓚꓰ ꓥꓳ ꓗꓪ ꓐꓯ ꓔ ꓠꓬ ꓠꓯ-ꓩꓲ-ꓡꓲ ꓐꓯ ꓔ ꓥ꓿ ꓠꓯ-ꓩꓲ-ꓡꓲ ꓐꓯ ꓟ ꓠꓬ ꓞꓳ ꓓꓽ ꓟ ꓕꓱ ꓡꓱ ꓐꓯ ꓫꓵꓽ ꓥ꓿ ꓬꓲ ꓪꓽ ꓦꓵꓻ ꓡ ꓓꓴ ꓟ ꓬꓲ ꓤ ꓟ ꓠꓬ ꓞꓳ ꓓꓽ ꓟ꓿ ꓮ ꓕꓯ ꓥꓶ ꓟ ꓬꓲ ꓓꓽ ꓟ ꓬꓰ-ꓢꓴ ꓡꓰ ꓐꓯ ꓓꓻ ꓫꓵꓽ꓿ ꓮ ꓕꓯ ꓪꓴꓸ ꓟ ꓚꓬꓴ ꓥꓳ ꓪꓴꓸ ꓟ ꓟꓴꓽ ꓗꓪ ꓝꓲ ꓓꓴ ꓚꓬꓴ ꓥꓳ ꓐꓯ ꓠꓬ ꓟꓸ ꓟꓲ ꓗꓪ ꓠꓬ ꓟꓴꓽ ꓗꓪ ꓝꓲ ꓓꓴ ꓠꓬ ꓬꓲ ꓤ ꓟꓽ ꓦꓵꓻ ꓡ ꓕꓱ ꓡꓱ ꓐꓯ ꓔ ꓟ ꓥ꓿ ꓬꓰ-ꓢꓴ ꓡꓰ ꓐꓯ ꓕꓯ ꓤ ꓟꓶ ꓤ ꓕꓲ ꓣꓳ ꓟ ꓬꓲ ꓢꓲ ꓒꓽ ꓫꓵꓽ ꓣꓳ ꓙꓳ ꓢꓲ ꓠꓬꓲ ꓫꓵꓽ ꓣꓳ ꓮꓽ ꓙꓵ ꓫꓵ ꓗꓸ ꓠꓯꓸ ꓤ ꓟꓶ ꓤ ꓖꓶ ꓫꓵ ꓕꓯ ꓤ ꓟꓶ ꓤ ꓕꓱ ꓟ ꓠꓬ ꓮ ꓡꓲ ꓟ ꓦꓲ ꓢꓲ ꓟ ꓗꓷ ꓬꓰ ꓥ꓿ ꓥ ꓡ ꓠꓹ ꓟ ꓗꓴꓷꓼ ꓗꓪ ꓡꓰ ꓕꓲ ꓣꓳ ꓟ ꓦꓲ ꓢꓲ ꓟ ꓥ ꓐꓯ ꓕꓯ ꓬꓰ-ꓢꓴ ꓡꓰ ꓐꓯ ꓟ ꓠꓬ ꓡ ꓠꓹ ꓟ ꓗꓴꓷꓼ ꓗꓪ ꓠꓬ ꓡꓯꓼ ꓒꓯꓹ ꓟꓽ ꓝꓸ ꓤ ꓠꓱ ꓟꓽ ꓦꓵ꓿ ꓟꓴꓽ ꓗꓪ ꓝꓲ ꓓꓴ ꓐꓴ ꓡꓰ ꓥꓳ꓿ ꓕꓱ ꓐꓯ ꓟꓴꓽ ꓗꓪ ꓝꓲ ꓓꓴ ꓐꓴ ꓠꓬ ꓡꓯꓼ ꓒꓯꓹ ꓖꓶ ꓟꓽ ꓝꓸ ꓤ ꓠꓱ ꓖꓶ ꓟꓽ ꓦꓵ꓿ ꓟꓬꓽ ꓖꓶ ꓟꓽ ꓟꓬꓽ ꓡ ꓐꓶꓹ ꓖꓶ ꓟꓽ ꓐꓶꓹ ꓡ꓿ ꓮ ꓕꓯ ꓝꓮꓲ ꓕꓲ ꓘꓶꓽ ꓥꓳ ꓐꓯ ꓠꓬ ꓖꓳ ꓕꓲ ꓜꓴ ꓟ ꓥꓶ ꓟ ꓬꓰ-ꓢꓴ ꓮꓽ ꓙꓵ ꓠꓬ ꓟꓶꓽ ꓡꓰ ꓖꓴ ꓢꓲ ꓠꓬꓲ ꓠꓴꓽ ꓪꓽ ꓕꓲ ꓦꓬꓼ ꓡꓰ ꓜꓰꓻ ꓡꓰꓳ꓿ ꓮ ꓡꓲ ꓐꓯ ꓐꓯ ꓠꓬ ꓠꓴꓽ ꓪꓽ ꓕꓲ ꓦꓲ ꓗꓪ ꓚꓳ ꓮ ꓟꓶ ꓓ-ꓪꓵ ꓦꓬꓼ ꓠꓬꓲ ꓗꓪ ꓡꓳꓸ ꓠꓬꓲ ꓥ꓿ ꓓ-ꓪꓵ ꓡꓰ ꓢꓰꓼ ꓗ ꓖꓳ-ꓡꓲ-ꓬ ꓢꓰꓼ ꓗ ꓟ ꓞꓳ ꓓꓽ ꓟ ꓥ ꓥ꓿ ꓖꓳ ꓕꓲ ꓣꓳ ꓟ ꓡꓰ ꓟꓽ ꓥ ꓠꓲꓸ ꓐꓯꓼ ꓖ ꓟꓯꓹ ꓣꓳ ꓢꓰꓼ ꓩꓴ ꓗꓷ ꓫꓵꓽ꓿ ꓮ ꓕꓯ ꓟꓳ-ꓫꓲ ꓦꓬꓼ ꓠꓬꓲ ꓕꓯ ꓥ ꓟꓲ ꓬꓲ-ꓙꓲ ꓟꓵꓽ ꓗꓪ ꓚꓳ ꓓꓳ ꓡ ꓗꓸ ꓠꓯ ꓠꓬꓲꓽ ꓘꓳꓼ ꓛꓬ ꓡꓰ ꓙꓳ ꓕꓯ ꓢꓲ ꓠꓽ ꓪꓽ ꓚꓲ ꓗꓪ ꓪꓴ-ꓢ ꓡꓰ ꓬꓲ ꓪꓽ ꓔꓯ ꓙꓵꓽ ꓗ ꓚꓲ ꓖꓶ ꓗꓷ ꓢꓲ ꓠꓬꓲ ꓟꓶ ꓔꓶ ꓦꓲ ꓐꓰ ꓪꓴꓸ ꓓꓵ ꓕꓱ ꓓꓴ ꓚꓲ ꓫꓬꓹ ꓓꓳ ꓡꓰ ꓢꓲ ꓓꓳ ꓬꓰ ꓢꓲ ꓠꓬꓲ ꓘꓹ-ꓠ ꓟꓵꓽ ꓘꓶꓽ ꓗꓪ ꓛꓲ ꓕꓯ ꓘꓶꓻ-ꓓꓲ-ꓫꓲ-ꓐ-ꓠꓲ-ꓬ ꓗꓪ ꓛꓲ ꓕꓯ ꓡ ꓞꓳ ꓞꓲ ꓠꓬꓲ ꓪꓴꓸ ꓝꓲ ꓩꓴ ꓗꓷ ꓢꓲ ꓟꓵꓽ ꓗꓪ ꓔꓱꓹ ꓠꓬꓲ ꓝꓲˍ ꓥ꓿ ꓘꓹ-ꓠ ꓟꓵꓽ ꓔꓯ ꓡꓲ ꓞꓲ ꓠꓬꓲ ꓔꓱꓹ ꓠꓬꓲ ꓝꓲ ꓕꓯ ꓞꓳ ꓓꓽ ꓟ ꓟꓳꓻ ꓙꓳ ꓪꓴꓸ ꓜꓲꓽ ꓟ ꓖꓶ ꓕꓲ ꓟ ꓕꓲ ꓪꓴ ꓫꓵꓽ ꓙꓳ ꓣꓳ ꓠꓬ ꓧꓪꓸ ꓟꓽ ꓓ ꓕꓲ ꓐꓯ ꓢꓲ ꓪꓽ ꓙꓰ ꓟꓽ ꓑꓶꓸ ꓟ ꓑꓶꓸ ꓓꓴ ꓡꓲ ꓞꓲ ꓘꓳꓼ ꓟꓵꓽ ꓗꓪ ꓶꓻ ꓚꓳ ꓠ ꓗꓷ ꓡꓰꓳ꓿ ꓖꓳ ꓕꓲ ꓜꓶꓻ ꓢꓴ ꓡꓰ ꓙꓰ ꓫꓵꓻ ꓠ ꓗꓷ ꓡꓰꓳ꓿ ꓖꓳ ꓟ ꓔꓯ ꓔꓱꓹ ꓠꓬ ꓕꓯ ꓞꓳ ꓓꓽ ꓟ ꓟꓵꓽ ꓟꓶꓸ ꓕꓯ ꓫꓵꓻ ꓖꓴ ꓡꓰ ꓥꓳ ꓐꓯ ꓠꓬ ꓗꓸ ꓠꓯꓸ ꓕꓲ ꓧꓪꓹ ꓟꓴꓽ ꓗꓪ ꓤ ꓐꓴ ꓪꓴ-ꓢ ꓤ ꓐꓴ ꓡ ꓞꓳ ꓟꓲꓽ ꓡꓯꓼ ꓒꓯꓹ ꓝꓸ ꓓꓴ ꓫꓵꓽ ꓟꓽ ꓐꓳ ꓔ ꓟ ꓑꓶꓸ ꓓꓴ ꓕꓲ ꓪꓴ ꓗꓸ ꓠꓯꓸ ꓔꓲ ꓕꓲ ꓪꓴ ꓫꓵꓽ ꓓꓳꓸ ꓠꓴ ꓟ ꓡꓯ ꓗꓪ ꓙꓳ ꓓꓳꓸ ꓡꓰ ꓟꓽ ꓢꓷꓸ ꓥ꓿ ꓞꓳ ꓓꓽ ꓟ ꓕꓲ ꓓꓳꓸ ꓠꓴ ꓟ ꓟ ꓖꓳ ꓡꓱ ꓟꓲ ꓟꓸ ꓟꓲ ꓗꓪ ꓬꓲ-ꓢꓷ-ꓡꓰ ꓐꓴ ꓒꓶꓻ ꓟ ꓟꓸ ꓟꓲ ꓗꓪ ꓐꓯ ꓠꓬ ꓪꓽ ꓖꓶ ꓬꓲ ꓟꓲ ꓡꓰ ꓐꓯ ꓔ ꓥ꓿ ꓠꓴ ꓪꓽ ꓵ ꓠꓬꓲ ꓟꓽ ꓢꓷ ꓬꓲꓼ ꓠꓽ ꓕꓳ ꓶ ꓐꓯ ꓫꓵꓽ ꓕꓲ ꓑꓶ ꓙꓳ ꓥ ꓥ꓿ ꓣꓳ ꓢꓲꓽ ꓫꓬ ꓕꓳ ꓶ ꓗꓪ ꓠꓬꓲ ꓟꓽ ꓙꓳ꓿ ꓥꓪ ꓡꓯ ꓟꓲ ꓬꓲꓼ ꓠꓽ ꓕꓳ ꓶ ꓟꓴꓽ ꓗꓪ ꓗꓪ ꓟꓽ ꓫꓵ ꓫꓵ ꓓꓯ ꓖꓰ ꓢꓴ ꓟ ꓖꓳ ꓕꓲ ꓟ ꓬꓲ ꓕꓳ ꓶ ꓖꓳ ꓕꓲ ꓣꓳ ꓟ ꓕꓳ ꓶ ꓗꓪ ꓠꓬ ꓛꓳꓼ ꓣꓳ ꓮꓽ ꓢꓳ ꓪꓴ-ꓢ ꓤ ꓐꓴ ꓡ ꓞꓳ ꓟꓲꓽ ꓔꓯ ꓡꓯꓼ ꓒꓯꓹ ꓝꓸ ꓥ ꓐꓯ ꓠꓴ ꓛꓳꓼ ꓣꓳ ꓥ ꓙꓳ ꓬꓲ ꓟꓲ ꓡ ꓙꓲꓽ ꓐꓳ ꓔ꓿ ꓮ ꓢꓳ ꓜꓲꓽ ꓟ ꓠꓬ ꓟꓵꓽ ꓟꓶ ꓟꓲ ꓟꓶ ꓗꓷ ꓕꓽ ꓫꓵꓻ ꓖꓴ ꓢꓲ ꓠꓬꓲ ꓬꓲ ꓪꓽ ꓔꓯ ꓠꓬ ꓚꓬꓴ ꓠꓯ ꓞꓲ ꓟ ꓟꓵꓽ ꓗꓪ ꓐꓱ ꓗꓷ ꓔ ꓥ꓿ ꓬꓲ ꓪꓽ ꓟꓸ ꓟꓲ ꓠꓬ ꓖꓳ ꓡꓱ ꓒꓶꓻ ꓔ ꓫꓵꓽ꓿ ꓡꓯ ꓟꓲ ꓣꓳ ꓟꓸ ꓟꓲ ꓒꓶꓻ ꓟ ꓟꓬ ꓗꓪ ꓡꓳꓸ ꓠꓬꓲ ꓕꓽ ꓠꓬ ꓪꓴ-ꓢ ꓤ ꓐꓴ ꓐꓯ ꓟ ꓠꓬ ꓟꓬꓽ ꓠꓬ ꓣꓳ ꓧꓳꓹ ꓔ ꓟ ꓠꓬ ꓡ ꓪꓴ-ꓢ ꓦ ꓡꓱ ꓢꓴ ꓐꓴ ꓤ ꓠꓱ ꓢꓲ ꓕꓱ ꓗꓪ ꓐꓰ ꓡꓻ ꓟ ꓞꓲꓼ ꓤ ꓡꓯꓹ ꓤ ꓪꓴ-ꓢ ꓤ ꓠꓱ ꓪꓴ-ꓢ ꓔꓯ ꓦ ꓡꓱ ꓢꓴ ꓞꓳ ꓑ ꓤ ꓐꓴ ꓠꓬ ꓪꓴ-ꓢ ꓟꓽ ꓦ ꓡꓱ ꓢꓴ ꓤ ꓟꓶ ꓤ ꓐꓴ ꓔꓯ ꓣꓴ ꓢꓲ ꓠꓬꓲ ꓬꓲ ꓪꓽ ꓤ ꓠꓱ ꓦꓵꓻ ꓡ ꓕꓯ ꓪꓴ-ꓢ ꓡꓰ ꓟꓽ ꓢꓷꓸ ꓬꓲ ꓜꓲꓼ ꓬꓲ ꓟꓴ ꓥꓶˍ ꓟ ꓬꓰ ꓢꓴ ꓟꓸ ꓟꓽ ꓠ ꓢꓴ ꓕꓱ ꓡꓱ ꓫꓵꓽ ꓬꓲ ꓡꓽ ꓬꓲ ꓗ ꓡ ꓓꓳ ꓡ ꓟ ꓔꓯ ꓫꓱˍ ꓟ ꓔꓯ ꓕꓲ ꓒꓳꓹ ꓗꓪ ꓡꓳꓸ ꓠꓬꓲ ꓕꓯ ꓖꓳ ꓟ ꓟꓲꓽ ꓠꓬꓲ ꓟꓸ ꓟꓲ ꓔꓯ ꓠꓬꓲ ꓧꓳꓹ ꓠꓬꓲ ꓧꓳꓹ ꓡ ꓥ꓿ ꓮ ꓕꓯ ꓬꓴ-ꓔ ꓡ ꓞꓳ ꓐꓴ ꓒꓶꓻ ꓟ ꓠꓬ ꓟꓴꓽ ꓗꓪ ꓝꓲ ꓓꓴ ꓐꓴ ꓥꓳ꓿ ꓬꓲ ꓪꓽ ꓠꓬ ꓕꓱ ꓡꓱ ꓒꓶꓻ ꓔ ꓟ ꓙꓳˍ ꓥ꓿ ꓬꓲ ꓟꓲ ꓡꓰ ꓐꓱ ꓗꓷ ꓔ ꓛꓳꓼ ꓣꓳ ꓕꓲ ꓣꓳ ꓕꓲ ꓣꓳ ꓬꓲ ꓟꓲ ꓡ ꓙꓰ ꓐꓳ ꓗꓷ ꓔ꓿ ꓡꓯ ꓟꓲ ꓟꓸ ꓟꓲ ꓗꓪ ꓡꓳꓸ ꓠꓬꓲ ꓕꓯ ꓮ ꓡꓲ ꓥ ꓟꓲ ꓖꓳ ꓟ ꓠꓬ ꓟꓶꓽ ꓬꓲ ꓖꓴ ꓐꓽ ꓠꓬ ꓗꓸ ꓠꓯꓸ ꓠꓬ ꓙꓳ ꓡ ꓓꓴ ꓟꓽ ꓥꓳ꓿ ꓮ ꓕꓽ ꓝꓮꓲ ꓕꓲ ꓫꓵꓽ ꓓꓵꓽ ꓙꓽ ꓓꓴ ꓙꓳ ꓟ ꓐꓯ ꓠꓬ ꓖꓳ ꓕꓲ ꓜꓴ ꓟꓴꓽ ꓗꓪ ꓝꓲ ꓓꓴ ꓬꓲ ꓤ ꓠꓱ ꓥ ꓚꓰꓼ ꓐꓷˍ ꓠꓬ ꓡ ꓫꓵꓻ ꓡꓰ ꓟꓽ ꓫꓵ ꓐꓷˍ ꓥꓳ꓿ ꓮ ꓙꓰ ꓗꓪ ꓡꓰ ꓟꓽ ꓟꓶ ꓫꓵ ꓐꓷˍ ꓥꓳ꓿ ꓫꓵꓻ ꓟꓽ ꓓ ꓫꓵ꓿ ꓮ ꓟꓴꓽ ꓗꓪ ꓝꓲ ꓓꓴ ꓐꓯ ꓫꓵꓻ ꓟꓽ ꓠ ꓥꓳ꓿ ꓮ ꓔꓯꓹ ꓜꓽ ꓬꓲ ꓠꓱ ꓖꓴ ꓟꓽ ꓫꓵ ꓐꓴˍ ꓥꓳ꓿ ꓖꓳ ꓡꓱ ꓙꓽ ꓟꓶ ꓓꓴ ꓙꓳˍ꓿ ꓖꓳ ꓡꓱ ꓠꓬꓲ ꓟꓸ ꓟꓲ ꓔꓯ ꓟꓬꓽ ꓠꓬꓲ ꓧꓳꓽˍ ꓟ ꓠꓬ ꓪꓴ-ꓢ ꓦ ꓡꓱ ꓢꓴ ꓜꓽ ꓐꓴ꓾ ꓪꓴ-ꓢ ꓟꓽ ꓦ ꓡꓱˍ ꓟ ꓜꓽ ꓟꓶ ꓜꓽ ꓐꓴ ꓔꓯ ꓡꓯꓼ ꓒꓯꓹ ꓝꓸ ꓢꓲ ꓠꓬꓲ ꓬꓲ ꓪꓽ ꓜꓽ ꓠꓱ ꓐꓴ ꓠꓬ ꓬꓲ ꓜꓲꓼ ꓬꓲ ꓟꓳꓼ ꓞꓳ ꓙꓳ ꓢꓴ ꓥꓶˍ ꓟ ꓬꓰ ꓢꓴ ꓒꓬꓱꓼ ꓡꓳ ꓐꓯˍ ꓟ ꓠꓬ ꓮꓽ ꓡ ꓟꓬꓽ ꓠꓬꓲ ꓙꓳ ꓠ ꓔ꓿ ꓖꓳ ꓜꓲ ꓟ ꓠꓬ ꓟꓵꓽ ꓟꓶ ꓕꓯ ꓠꓬ ꓟꓶꓽ ꓡꓰ ꓖꓴ ꓥꓳ ꓥ꓿ ꓠꓴ ꓪꓽ ꓔꓲ ꓦꓲ ꓢꓴˍ ꓡꓰ ꓡꓲ ꓗꓷ ꓟꓶˍ ꓥ ꓥ꓿ ꓮꓽ ꓢꓳ ꓪꓴ-ꓢ ꓜꓽ ꓐꓯˍ ꓟ ꓠꓬ ꓟꓴꓽ ꓗꓪ ꓝꓲ ꓓꓴ ꓐꓴ ꓔꓯ ꓟꓲ ꓐꓯ ꓔ꓿ ꓮ ꓔꓯ ꓢ-ꓓꓯ ꓥ ꓟꓲ ꓪꓴ-ꓢ ꓜꓽ ꓗꓪ ꓟ ꓕꓲ ꓐꓴ ꓥꓳ꓿ ꓬꓲ ꓐꓴ ꓕꓯ ꓢ-ꓓꓯ ꓟꓽ ꓚꓰꓼ ꓗꓷ ꓔ ꓥ꓾ ꓟꓴꓽ ꓗꓪ ꓝꓲ ꓓꓴ ꓡꓰ ꓚꓰꓼ ꓔ ꓫꓵꓽ꓿ ꓝꓴꓲ ꓙꓰ ꓗꓷ ꓕꓯ ꓢ-ꓓꓯ ꓐꓰ ꓠꓲꓽ ꓬꓲ ꓔꓯ ꓛꓳ ꓙꓰ ꓢꓴ ꓠꓬ ꓙꓵꓽ ꓠꓲꓽ ꓒꓬꓱꓼ ꓙꓰ ꓖꓴ ꓟ ꓥꓳ ꓥ꓿ ꓕꓯ ꓟ ꓠꓬ ꓝꓴꓲ ꓑꓶꓸ ꓓꓴ ꓥ꓿ ꓮꓸ ꓓꓯ ꓥ ꓟꓲ ꓬꓲ ꓓꓲꓽ ꓐꓱ ꓗꓪ ꓐꓰ ꓖꓼ ꓩꓴ ꓗꓷ ꓟ ꓠꓬ ꓝꓴꓲ ꓑꓶꓸ ꓓꓴ ꓥ ꓥ꓿ ꓖꓳ ꓡꓱ ꓠꓬꓲ ꓬꓲ ꓓꓲꓽ ꓐꓱ ꓗꓪ ꓝꓮꓲ ꓕꓲ ꓧꓪꓹ ꓓꓵꓽ ꓙꓰ ꓟꓽ ꓠꓺꓳ꓿ ꓟꓴꓽ ꓗꓪ ꓝꓲ ꓓꓴ ꓡꓰ ꓗꓽ ꓔ ꓟ ꓑꓶꓸ ꓓꓴ ꓖꓳ ꓗꓪ ꓝꓮꓲ ꓕꓲ ꓧꓪꓹ ꓟꓽ ꓓꓵꓽ ꓙꓰ꓿ ꓠꓬꓲꓸ ꓠꓬꓲ ꓗꓪ ꓛꓲ ꓬꓲ ꓓꓲꓽ ꓐꓱ ꓕꓱ ꓟ ꓔꓯ ꓧꓪ ꓟꓶ ꓖꓴ ꓟꓽ ꓓ꓿ ꓧꓪ ꓟꓽ ꓟꓶ꓿ ꓠꓯ ꓬꓲ ꓠꓬꓲꓽ ꓓꓴꓽ ꓟ ꓠꓬ ꓙꓳˍ ꓥ ꓥ꓿ ꓬꓲ ꓓꓲꓽ ꓐꓱ ꓗꓪ ꓙꓳ ꓡ ꓟ ꓕ ꓖꓶ ꓢꓲ ꓠꓯ ꓬꓲ꓾ ꓬꓲ-ꓩ-ꓔꓲ-ꓢꓲ ꓠꓯ ꓬꓲ ꓟ ꓠꓬ ꓠꓬꓲꓸ ꓠꓬꓲ ꓲ-ꓣ ꓟꓵꓽ ꓗꓪ ꓬꓲꓻ ꓔꓬ ꓥꓳ꓿ ꓠꓯ ꓬꓲ ꓖꓳ ꓟ ꓔꓯ ꓓꓯ ꓓꓯ ꓬꓯꓼ ꓬꓯꓼ ꓧꓪ ꓗꓷ ꓖꓳ ꓧꓪ ꓟꓽ ꓟꓶ꓿ ꓮ ꓡꓲ ꓟꓲ ꓧꓪ ꓠꓬꓲ ꓧꓪ ꓟꓶ ꓟꓽ ꓓ꓿ ꓟꓴꓽ ꓗꓪ ꓝꓲ ꓓꓴ ꓡꓰ ꓡꓳꓸ ꓔꓯꓹ ꓟ ꓑꓶꓸ ꓓꓴ ꓢꓯꓼ ꓟꓬ ꓢꓶꓹ ꓢꓶ ꓜꓽ ꓠꓹ ꓟ ꓠꓬ ꓟꓬ ꓛꓲ ꓧꓪ ꓔꓬ ꓟꓲ ꓧꓪ ꓟꓶ ꓟꓽ ꓓ ꓥ꓿ ꓖꓳ ꓡꓱ ꓟꓲ ꓠꓬꓲꓸ ꓠꓬꓲ ꓣꓳ ꓐꓴ ꓝꓴꓲ ꓗꓪ ꓐꓰ ꓡꓲꓹ ꓗꓷ ꓟꓶ ꓢꓲ ꓠꓬꓲ ꓬꓰ-ꓢꓴ ꓗꓪ ꓐꓰ ꓞꓲꓽ ꓫꓬ ꓡꓰˍ ꓟ ꓑꓶꓸ ꓓꓴ ꓧꓪꓸ ꓡꓰ ꓖꓳ ꓗꓪ ꓛꓲ ꓐꓴ ꓠꓬ ꓣꓳ ꓠꓬ ꓓꓵꓽ ꓙꓰ ꓪ ꓥꓳ꓿ ꓢꓯꓼ ꓟꓬ ꓢꓶꓹ ꓢꓶˍ ꓟꓲ ꓜꓽ ꓪ ꓥꓳ꓿ ꓮꓽ ꓟꓲ ꓕꓯ ꓣꓳ ꓐꓯ ꓗꓷ ꓪ ꓥ꓿ ꓣꓳ ꓟ ꓕꓳ 8 ꓕꓱ 14 ꓝꓲꓸ ꓗꓪ ꓡꓰ ꓐꓯˍ꓿ ꓪꓴ-ꓢ ꓦ ꓡꓰ ꓘꓴꓽ ꓙꓳ ꓢꓴ ꓟ ꓗꓹ ꓑꓳꓸ ꓠꓬ ꓪꓴ-ꓢ ꓜꓽ ꓐꓴ ꓥ ꓡꓳ ꓐꓯˍ꓿ ꓪꓴ-ꓢ ꓜꓽ ꓐꓴ꓾ ꓪꓴ-ꓢ ꓜꓽ ꓐꓴ ꓔꓯ ꓠꓬ ꓮꓽ ꓟ ꓡꓰ ꓧꓳꓽ ꓔꓬ ꓐꓯˍ꓿ ꓪꓴ-ꓢ ꓦ ꓡꓰ ꓧꓳꓽ ꓔꓬ ꓡꓳ ꓕꓱ ꓡꓱ ꓐꓯˍ ꓥ ꓥ꓿ ꓠꓬꓲꓸ ꓠꓬꓲ ꓣꓳ ꓠꓬ ꓪꓴ-ꓢ ꓜꓽ ꓥꓳ ꓐꓯ ꓠꓬ ꓪꓴ-ꓢ ꓦ ꓡꓰ ꓣꓳ ꓔꓯ ꓧꓳꓽ ꓠ ꓗꓹ꓿ ꓪꓴ-ꓢ ꓦ ꓐꓯˍ ꓟ ꓠꓬ ꓢꓲꓽ ꓫꓬ ꓟ ꓦ ꓔꓯ ꓐꓯˍ ꓥ ꓥ꓿ ꓢꓲꓽ ꓫꓬ ꓟ ꓦ ꓮ ꓡꓲ ꓗꓪ ꓔꓬ ꓢꓲ ꓧꓳꓽ ꓔꓬ꓿ ꓣꓳ ꓠꓲꓹ ꓟ ꓠꓯꓸꓼ ꓗꓪ ꓔꓬ ꓥ ꓥ꓿ ꓣꓳ ꓔꓯ ꓪꓴ-ꓢ ꓕꓱ ꓟ ꓠꓬ ꓪꓴ-ꓢ ꓬꓲ ꓜꓽ ꓥꓳ꓾ ꓪꓴ-ꓢ ꓜꓽ ꓠꓱ ꓥꓳ ꓐꓯˍ ꓟ ꓢꓲꓽ ꓫꓬ ꓟ ꓦ ꓣꓳ ꓠꓯꓸꓼ ꓗꓪ ꓔꓳꓹ ꓠꓷꓼ ꓔ ꓥ ꓥ꓿ ꓪꓴ-ꓢ ꓡꓰ ꓢꓽ ꓗꓷ ꓔ꓿ ꓢꓽ ꓗꓷ ꓔ ꓟ ꓡꓰ ꓟꓽ ꓞꓲ ꓢꓲꓽ ꓫꓬ ꓟ ꓦ ꓡꓰ ꓣꓳ ꓔꓯ ꓧꓳꓽˍ ꓥ ꓐꓯˍ ꓟ ꓠꓬ ꓧꓳꓽ ꓐꓯˍ ꓟ ꓕꓱ ꓕꓲ ꓘꓶꓽ꓾ ꓕꓱ ꓕꓲ ꓘꓶꓽ ꓟ ꓠꓬ ꓮ ꓖꓳ꓾ ꓚꓰ ꓥꓳꓽ ꓗꓪ ꓮ ꓖꓳ ꓕꓱ ꓡꓱ ꓐꓯ ꓔ ꓥ ꓥ꓿ ꓮꓽ ꓘꓹ ꓥꓪ ꓡꓰ ꓗꓷ ꓡ ꓔ ꓟ ꓥ꓿ ꓞꓳ ꓟꓬ ꓡꓰ ꓗꓷ ꓔ꓿ ꓮ ꓖꓳ ꓐꓯˍ ꓟ ꓠꓬ ꓧꓳꓽ ꓐꓯ ꓕꓲ ꓘꓶꓽ ꓟ ꓥꓳ꓿ ꓮ ꓡꓲ ꓫꓵꓽ ꓔꓯ ꓧꓳꓽ ꓐꓯˍ ꓥ ꓐꓯ ꓕꓯ ꓮꓽ ꓠꓬꓲ ꓖꓳ ꓕꓲ ꓠꓬꓲ ꓗꓪ ꓡꓯꓼ ꓒꓯꓹ ꓝꓸ ꓑꓯꓹ ꓗꓪ ꓐꓯ ꓡꓰ ꓟ ꓔꓯ ꓧꓳꓽ ꓩꓴ ꓡ ꓪ ꓡꓰ ꓥ꓿ ꓬꓲ ꓧꓳꓽ ꓢꓴ ꓠꓲ ꓧꓳꓽ ꓡ ꓟ ꓔꓯ ꓐꓯ ꓣꓳ ꓔꓯ ꓠꓬ ꓪꓴ-ꓢ ꓔꓬ ꓖꓴ ꓗꓪ ꓧꓳꓽ ꓩꓴ ꓔꓬ ꓫꓵꓽ꓿ ꓪꓴ-ꓢ ꓬꓲ ꓦ ꓡꓰ ꓣꓳ ꓔꓯ ꓧꓳꓽ ꓔꓬ ꓫꓵꓽ꓿ ꓮ ꓕꓯ ꓢꓲꓽ ꓫꓬ ꓟ ꓦ ꓠꓬ ꓣꓳ ꓠꓯꓸꓼ ꓗꓪ ꓔꓳꓹ ꓠꓷꓼ ꓔ ꓟ ꓡꓰ ꓟꓽ ꓥ ꓥ꓿ ꓢꓲꓽ ꓫꓬ ꓟ ꓦ ꓠꓬ ꓣꓳ ꓑ ꓕꓲ ꓗꓪ ꓛꓳ ꓢꓴ ꓥ ꓫꓵꓽ꓿ ꓣꓳ ꓑ ꓕꓲ ꓗꓪ ꓦꓰꓼ ꓢꓲ ꓣꓳ ꓔꓯ ꓧꓳꓽ ꓖꓶ ꓢꓴ꓿ ꓮ ꓡꓯ ꓡꓰ ꓢꓲ ꓧꓳꓽ ꓔ ꓐꓯ ꓕꓯ ꓡꓯꓼ ꓒꓯꓹ ꓕꓱ ꓡꓰ ꓣꓳ ꓔ ꓢꓲ ꓧꓳꓽ ꓖꓬ ꓫꓵꓽ꓿ ꓡꓯꓽ ꓘꓳ ꓡꓯꓼ ꓶꓸ ꓟꓽ ꓧꓶꓸ ꓙꓰ ꓠꓹ ꓟ ꓬꓰ-ꓢꓴ ꓡꓰ ꓣꓳ ꓔꓯ ꓟꓸ ꓖꓶ ꓔ ꓟ ꓚꓱꓹ ꓖꓳ ꓕꓲ ꓚꓱꓹ ꓗꓪ ꓔꓱꓹ ꓔꓱꓹ ꓧꓳꓽ ꓢꓲ ꓠꓬꓲ ꓪꓴ-ꓢ ꓔꓯ ꓖꓴ ꓗꓪ ꓛꓲ ꓠꓹ ꓟ ꓣꓳ ꓔꓯ ꓧꓳꓽ ꓔꓬ ꓫꓵꓽ꓿ ꓧꓳꓽ ꓔꓬ ꓟꓲ ꓕꓱ ꓡꓱ ꓟꓽ ꓡꓲ ꓗꓷ ꓠꓹ ꓟ ꓕꓱ ꓡꓱ ꓣꓳ ꓞꓳ ꓦꓴ ꓫꓵꓽ ꓞꓳ ꓠꓷꓼ ꓔ ꓫꓵꓽ ꓠꓬ ꓟꓽ ꓥ ꓫꓵꓽ꓿ ꓬꓲ ꓠꓲ ꓣꓳ ꓑ ꓕꓲ ꓗꓪ ꓕꓯ ꓣꓳ ꓔꓯ ꓡꓰ ꓧꓳꓽ ꓖꓬ ꓠꓬ ꓣꓳ ꓟꓲ ꓕꓲ ꓛꓳ ꓙꓰ ꓠꓬ ꓕꓲ ꓛꓳ ꓙꓰ ꓠꓹ ꓫꓵꓽ꓿ ꓮ ꓥꓪ ꓠꓬ ꓟꓽ ꓛꓳ ꓙꓰ ꓟꓽ ꓖꓰ ꓐꓯ ꓢꓲ ꓧꓪ ꓐꓯ ꓠꓬ ꓡꓲ ꓙꓰ ꓠꓹ ꓫꓵꓽ꓿ ꓕꓱ ꓕꓲ ꓫꓵꓽ ꓟ ꓥ ꓫꓵꓽ꓿ ꓧꓳꓽ ꓐꓯˍ ꓟ ꓠꓬ ꓜꓲꓽ ꓜꓲ ꓑꓲꓹ ꓑꓲꓹ ꓧꓳꓽ ꓙꓰˍ ꓫꓵꓽ ꓟꓽ ꓥ ꓫꓵꓽ꓿ ꓠꓲꓹ ꓫꓵ ꓢꓲ ꓠꓬꓲ ꓛꓳ ꓠꓲꓹ ꓫꓵ ꓢꓲ ꓛꓳ ꓙꓰ ꓠ ꓗꓹ ꓫꓵꓽ꓿ ꓮ ꓕꓯ ꓪꓴ-ꓢ ꓦ ꓡꓰ ꓛꓳ ꓧꓳꓽˍ ꓟ ꓔꓯ ꓣꓳ ꓠꓲꓹ ꓫꓵ ꓢꓲ ꓠꓬꓲ ꓪꓴ-ꓢ ꓐꓯ ꓘꓶꓽ ꓗꓪ ꓙꓳˍ ꓟ ꓔꓯ ꓛꓳ ꓢꓲ ꓪꓴ-ꓢ ꓦ ꓡꓰ ꓧꓳꓽˍ ꓟ ꓡꓰ ꓐꓰ ꓣꓳ ꓛꓳ ꓙꓰ ꓐꓷˍ ꓠꓬ ꓮ ꓡꓲˍ ꓟꓲ ꓥꓳꓽ ꓡꓰ ꓟꓽ ꓠ ꓫꓵꓽ꓿ ꓢꓯꓼ ꓟꓬ ꓣꓴ ꓖꓴ ꓗꓪ ꓪꓴꓸ ꓛꓴꓽ ꓣꓴ ꓖꓴ ꓗꓪ ꓧꓳꓽ ꓛꓲ ꓬꓰˍ ꓫꓵꓽ꓿ ꓖꓳ ꓗꓪ ꓓꓶꓽ ꓧꓳꓽ ꓙꓰ ꓢꓴ ꓥ ꓫꓵꓽ꓿ ꓖꓳ ꓡꓱ ꓟꓲ ꓣꓳ ꓖꓳ ꓡꓱ ꓟꓽ ꓙꓰ ꓢꓲ ꓠꓬꓲ ꓙꓰ ꓠꓲꓹ ꓟꓽ ꓫꓵ ꓢꓲ ꓡꓯꓼ ꓶꓸ ꓡꓯꓽ ꓘꓳ ꓧꓶꓸ ꓙꓰ ꓢꓲ ꓠꓬꓲ ꓚꓲ ꓛꓬ ꓠꓲꓹ ꓡꓶꓽ ꓛꓳ ꓙꓰˍ ꓥꓳ ꓐꓯ ꓠꓬ ꓣꓳ ꓙꓰ ꓔꓬ ꓟ ꓖꓳ ꓕꓲ ꓚꓱꓹ ꓠꓬ ꓥꓳꓽ ꓙꓰˍ ꓫꓵꓽ꓿ ꓪꓴ-ꓢ ꓦ ꓠꓬ ꓣꓳ ꓔꓯ ꓧꓳꓽ ꓟꓽ ꓠ ꓡꓰˍ ꓫꓵꓽ ꓖꓳ ꓕꓯ ꓠꓬ ꓪꓴ-ꓢ ꓮ ꓔꓳꓸ ꓔꓯ ꓢꓰꓼˍ ꓥ꓾ ꓢꓲꓽ ꓫꓬ ꓟ ꓦ ꓮ ꓔꓳꓸ ꓔꓯ ꓢꓰꓼˍ ꓥ꓾ ꓢꓲꓽ ꓫꓬ ꓟ ꓦ ꓔꓯ ꓠꓲꓹ ꓟ ꓫꓸ ꓡꓰ ꓝꓲˍ ꓥ ꓐꓯˍ ꓟ ꓠꓬ ꓖꓳ ꓡꓱ ꓫꓵꓽ ꓔꓯ ꓐꓯˍ ꓫꓵꓽ꓿ ꓣꓳ ꓛꓬꓻ ꓗꓷ ꓥꓳꓽ ꓗꓷ ꓠꓬ ꓬꓲꓼ ꓠꓬꓲꓸ ꓖꓶ ꓡ ꓫꓵꓽ꓿ ꓣꓳ ꓠꓲꓹ ꓟ ꓗꓪ ꓧꓪꓸ ꓛꓲꓽ ꓡ ꓫꓵꓽ꓿ ꓛꓬꓻ ꓗꓷ ꓥꓳꓽ ꓗꓷ ꓟ ꓢꓷꓸ ꓡꓰ ꓕꓯ ꓡꓰ ꓠ ꓗꓹ꓾ ꓓꓵꓽ ꓙ ꓒꓳꓹ ꓬꓲꓼ ꓡ ꓠ ꓗꓹ꓾ ꓬꓲꓸ ꓠ ꓗꓹ꓿ ꓖꓳ ꓡꓱ ꓢꓲ ꓠꓬꓲ ꓪꓴ-ꓢ ꓦ ꓡꓰ ꓧꓪꓽ ꓟ ꓖꓳ ꓕꓲ ꓚꓱꓹ ꓗꓪ ꓙꓰ ꓠ ꓗꓹ ꓥ ꓥ꓿ ꓣꓳ ꓖꓳ ꓡꓱ ꓟꓽ ꓙꓰ ꓐꓷˍ ꓠꓬ ꓝꓴꓲ ꓔꓯ ꓡꓱꓸ ꓦ ꓟꓽ ꓠ ꓕꓯ ꓪꓴ-ꓢ ꓔꓬ ꓖꓴ ꓗꓪ ꓪꓴ-ꓢ ꓜꓽ ꓐꓴ ꓔꓯ ꓧꓳꓽ ꓖꓶ ꓢꓴ ꓠꓬ ꓗꓪ ꓟꓽ ꓧꓳꓽ ꓛꓲ ꓛꓲ ꓣꓳ ꓠꓬ ꓣꓳ ꓔꓲ ꓗꓹ ꓗꓷ ꓡꓰ ꓗꓴˍ ꓥ ꓥ꓿ ꓮ ꓡꓲ ꓐꓯ ꓠꓬ ꓠꓬꓲꓸ ꓠꓬꓲ ꓣꓳ ꓠꓬ ꓓꓴ ꓓꓳ ꓢꓴ ꓕꓱ ꓡꓱ ꓐꓯ ꓔ ꓥ꓿ ꓣꓳ ꓠꓬ ꓓꓵꓽ ꓓꓳ ꓔꓬ ꓫꓵꓽ꓾ ꓙ ꓖꓴ ꓫꓱꓽ ꓔꓬ ꓫꓵꓽ꓿ ꓮ ꓕꓯ ꓣꓳ ꓙꓬ ꓟꓶ ꓔꓶꓸ ꓗꓪ ꓛꓲ ꓧꓳꓽ ꓖꓶ ꓢꓴ ꓠꓬ ꓪꓴ-ꓢ ꓦ ꓕꓱ ꓟ ꓥ ꓫꓵꓽ꓿ ꓪꓴ-ꓢ ꓦ ꓐꓰ ꓕꓲ ꓛꓳꓺꓼ ꓪꓴ-ꓢ ꓐꓯ ꓘꓶꓽ ꓐꓰ ꓕꓲ ꓛꓳꓺꓼ ꓫꓱꓽ ꓕꓯ ꓢꓲˍ ꓡꓰ ꓛꓲ ꓬꓰ ꓟ ꓔꓶ ꓪ ꓬꓲ ꓡꓰ ꓧꓳꓽ ꓛꓲ ꓐ ꓡ ꓫꓵ꓿ ꓬꓲ ꓚꓲ ꓛꓬ ꓠꓲꓹ ꓡꓶꓽ ꓛꓳ ꓔꓬ ꓐꓷˍ ꓠꓬ ꓢ-ꓓꓯ ꓡꓰ ꓐꓰ ꓧꓹ ꓙꓰ ꓐ ꓡ ꓫꓵ꓾ ꓮꓸ-ꓓꓯ ꓡꓰ ꓐꓰ ꓧꓹ ꓙꓰ ꓐ ꓡ ꓫꓵ꓿ ꓝꓮꓲ ꓕꓲ ꓫꓵꓼ ꓬꓲ-ꓩꓴ-ꓢꓳ 5 ꓕꓱ 27 ꓵ ꓡꓯ ꓥ꓿ ꓕꓲ ꓗꓪ ꓟꓲ ꓕꓲ ꓘꓶꓽ ꓐꓯ ꓔ ꓥꓳ ꓥ꓿ ꓘꓳ ꓜꓲ ꓞꓳ ꓠꓬ ꓜꓲꓽ ꓞꓹ ꓜꓲꓽ ꓞꓹ ꓟ ꓐꓰ ꓠꓱꓸ ꓐꓯꓼ ꓕꓲ ꓗꓪ ꓮꓸ ꓫꓵˍ ꓟꓲ ꓟꓽ ꓓꓵ ꓓꓴ ꓔꓲꓸ ꓔ ꓟ ꓒꓵꓽ ꓡ ꓢꓲ ꓢꓲ ꓒꓽ ꓬꓲ ꓚꓲ ꓛꓬ ꓠꓬ ꓟꓲ ꓓꓳꓽ ꓙꓳˍ ꓟ ꓘꓳ ꓜꓲ ꓞꓳ ꓔꓯ ꓘꓳ ꓣꓴ ꓥꓪ ꓡꓰ ꓠꓹ ꓟ ꓥ ꓡꓳ꓿ ꓜꓲꓽ ꓞꓹ ꓜꓲꓽ ꓞꓹ ꓟ ꓟꓽ ꓙꓳ ꓙꓳ꓾ ꓜꓲꓽ ꓞꓹ ꓜꓲꓽ ꓞꓹ ꓟ ꓟꓽ ꓙꓳ ꓙꓳ꓾ ꓬꓲ ꓐ ꓟꓽ ꓙꓳ ꓥ꓿ ꓮꓸ ꓫꓵ ꓗꓷ ꓡꓰ ꓠ ꓗꓹ ꓥ꓿ ꓬꓲ ꓟꓶꓽ ꓗꓪ ꓡꓰ ꓐꓯˍ ꓟꓲ ꓓꓳꓽ ꓙꓳˍ ꓟ꓾ ꓟꓲ ꓓꓳꓽ ꓙꓳˍ ꓟ ꓐꓯˍ ꓟ ꓕꓱ ꓟ ꓠꓬ ꓐꓬꓱꓼ ꓡꓱꓼ ꓡꓱˍ ꓟ ꓔꓯ ꓐꓯ ꓫꓵꓽ ꓥ ꓥ꓿ ꓪꓴ-ꓢ ꓬꓲ ꓟꓲ ꓓꓳꓽ ꓔꓯ ꓐꓯ ꓫꓵꓽ꓿ ꓐꓬꓱꓼ ꓡꓱꓼ ꓡꓱꓼ ꓑꓶꓸ ꓡꓰˍ ꓟ ꓔꓯ ꓐꓯ ꓫꓵꓽ ꓥ ꓥ꓿ ꓪꓴ-ꓢ ꓬꓲ ꓘꓴ ꓜꓲ ꓞꓳ ꓐꓯ ꓕꓯ ꓠꓬꓲꓸ ꓣꓳ ꓔꓯ ꓐꓯ ꓔꓬ ꓫꓵꓽ ꓥ ꓥ꓿ ꓪꓴ-ꓢ ꓬꓲ ꓘꓴ ꓜꓲ ꓞꓳ ꓕꓱ ꓟ ꓠꓬ ꓜꓲꓽ ꓞꓹ ꓜꓲꓽ ꓞꓹ ꓟ ꓟꓽ ꓙꓳ꓾ ꓬꓲ ꓐ ꓟꓽ ꓙꓳ꓾ ꓟꓲ ꓓꓳꓽ ꓙꓳˍ ꓟ ꓒꓬꓱꓼ ꓡ ꓠꓹ ꓟ ꓣꓳ ꓔꓯ ꓕꓱ ꓟ ꓕꓯꓽ ꓢꓲ ꓗꓪ ꓕꓲ ꓝꓲꓸ ꓟ ꓔꓯ ꓵ ꓠꓬ ꓡꓰ ꓐꓯˍ 26 ꓔꓯ ꓕꓱ ꓟ ꓠꓬ ꓙꓲ-ꓢꓴ ꓡꓰ ꓪꓴ-ꓢ ꓐꓯ ꓘꓶꓽˍ ꓐꓰ ꓬꓲꓻ ꓙꓬ ꓡꓰ ꓞꓲꓽˍ ꓟ ꓗꓪ ꓐꓰ ꓘꓴ ꓜꓲ ꓞꓳ ꓔꓯ ꓫꓬꓻ ꓡꓰ ꓝꓲ ꓢꓲ ꓢꓲ ꓚꓰꓸ ꓔ ꓟ ꓟꓶ ꓡꓰ ꓝꓲ ꓠꓹ ꓟ ꓐꓰ ꓪꓴ-ꓢ ꓐꓯ ꓘꓶꓽ ꓐꓰ ꓬꓲꓻ ꓙꓬ ꓡꓰ ꓞꓲꓽ꓾ ꓬꓲꓻ ꓙꓬ ꓡꓰ ꓞꓲꓽˍ ꓟ ꓗꓪ ꓐꓰ ꓪꓴ-ꓢ ꓐꓯ ꓘꓶꓽ ꓐꓰ ꓬꓲꓻ ꓙꓬ ꓡꓰ ꓞꓲꓽˍ ꓟ ꓗꓪ ꓐꓰ ꓮ ꓡꓲ ꓗꓷ ꓡꓰ ꓐꓯˍ ꓫꓬꓻ ꓡꓰ ꓟꓽ ꓐꓯ꓿ ꓢꓲꓽ ꓫꓬꓻ ꓡꓰ ꓢꓲ ꓕꓯ ꓢꓲꓽ ꓫꓬꓻ ꓡꓰ ꓗꓸ ꓠꓯꓸ ꓠꓬ ꓜꓲꓽ ꓞꓹ ꓜꓲꓽ ꓞꓹ ꓟ ꓟꓽ ꓙꓳ꓾ ꓬꓲ ꓐ ꓟꓽ ꓙꓳ꓾ ꓟꓲ ꓓꓳꓽ ꓙꓳˍ ꓟ ꓒꓬꓱꓼ ꓡ ꓥ꓿ ꓕꓱ ꓡꓱ ꓐꓯ ꓫꓵꓽ ꓠꓬꓲꓸ ꓠꓬꓲ ꓣꓳ ꓟꓲ ꓠꓯ ꓕꓱ ꓟ ꓗꓪ ꓔꓬ ꓕꓯ ꓣꓳ ꓝꓴꓲ ꓬꓰ ꓗꓷ ꓣꓳ ꓛꓬꓻ ꓗꓷ ꓥꓳꓽ ꓗꓷ ꓢꓲ ꓠꓲꓹ ꓟ ꓟꓽ ꓡꓶꓸ ꓟꓽ ꓓꓵꓽ ꓙ ꓒꓳꓹ ꓬꓲꓼ ꓡ ꓖꓳ ꓕꓲ ꓚꓳ ꓗꓪ ꓡꓯꓼ ꓫꓵ ꓫꓱꓽ ꓔꓬ ꓐꓷˍ ꓠꓬ ꓮꓸ ꓫꓵ ꓙꓳ ꓡꓰ꓿ ꓜꓲꓽ ꓞꓹ ꓓꓴ ꓙꓳ ꓡꓰ ꓫꓵꓽ꓾ ꓬꓲ ꓐ ꓙꓳ ꓡꓰ ꓫꓵꓽ꓾ ꓬꓲ ꓐ ꓙꓳ ꓡꓰ ꓫꓵꓽ꓾ ꓐꓬꓱꓼ ꓡꓱꓼ ꓡꓱ ꓟꓽ ꓑꓶꓸ ꓡꓰ ꓫꓵꓽ꓿ ꓖꓳ ꓡꓱ ꓠꓬ ꓞꓲꓽ ꓟꓽ ꓪ ꓡꓰ ꓫꓵꓽ꓿ ꓣꓳ ꓔꓯ ꓞꓲꓽ ꓓꓴ ꓡꓯꓹ ꓓꓴ ꓕꓱ ꓟ ꓠꓬ ꓪꓴ-ꓢ ꓐꓯ ꓘꓶꓽ ꓥ ꓥ꓿ ꓪꓴ-ꓢ ꓐꓯ ꓘꓶꓽ ꓕꓱ ꓟ ꓔꓯ ꓛꓳ ꓢꓲ ꓠꓬꓲ ꓠꓲꓹ ꓟ ꓡꓶꓸ ꓫꓬꓹ ꓔꓱꓹ ꓓꓵꓽ ꓙ ꓒꓳꓹ ꓬꓲꓼ ꓡ ꓕꓱ ꓡꓱ ꓬꓰˍ ꓟ ꓠꓬ ꓬꓲꓻ ꓙꓬ ꓡꓰ ꓞꓲꓽˍ ꓟ ꓡꓰ ꓐꓰ ꓪꓴ-ꓢ ꓐꓯ ꓘꓶꓽ ꓡꓰ ꓣꓳ ꓔꓯ ꓞꓲꓽ ꓫꓬꓻ ꓡꓰ ꓝꓲˍ ꓫꓵꓽ꓿ ꓬꓰ-ꓢꓴ ꓫꓵꓽ ꓡꓰ ꓞꓲꓽ ꓫꓬꓻ ꓡꓰ ꓢꓴ ꓐꓴ ꓔꓯ ꓪꓴ-ꓢ ꓐꓯ ꓘꓶꓽ ꓡꓰ ꓕꓲ ꓧꓪꓹ ꓫꓬꓻ ꓡꓰ ꓝꓲˍ ꓫꓵꓽ꓿ ꓪꓴ-ꓢ ꓐꓯ ꓘꓶꓽ ꓔꓯ ꓛꓳ ꓫꓱꓽˍ ꓟ ꓑꓶꓸ ꓓꓴ ꓖꓳ ꓡꓱ ꓛꓳ ꓫꓱꓽ ꓔꓬ ꓐꓷˍ ꓠꓬ ꓣꓳ ꓠꓬ ꓜꓲꓽ ꓞꓹ ꓓꓴ ꓟꓽ ꓙꓳ꓾ ꓬꓲ ꓐ ꓟꓽ ꓙꓳ꓾ ꓟꓲ ꓓꓳꓽ ꓙꓳˍ ꓟ ꓑꓶꓸ ꓡꓰ ꓕꓯ ꓟꓯꓸ ꓡꓯꓸ ꓟ ꓙꓲ-ꓢꓴ ꓬꓲ ꓟꓯꓸ ꓡꓯꓸ ꓟ ꓟꓲ ꓓꓳꓽ ꓙꓳˍ ꓟ ꓟꓯꓸ ꓡꓯꓸ ꓟ ꓕꓱ ꓡꓱ ꓒꓬꓱꓼ ꓡ ꓥꓳ꓿ ꓣꓳ ꓔꓯ ꓕꓱ ꓡꓱ ꓒꓬꓱꓼ ꓡ ꓝꓲ ꓠꓹ ꓟ ꓐꓱ ꓶ ꓠꓬꓲꓸ ꓠꓬꓲ ꓣꓳ ꓔꓯ ꓪꓴ-ꓢ ꓐꓯ ꓘꓶꓽ ꓖꓶ ꓔ꓿ ꓣꓳ ꓔꓯ ꓧꓳꓽ ꓢꓴ ꓢꓲꓽ ꓫꓬ ꓟ ꓦ ꓖꓶ ꓔ꓿ ꓖꓳ ꓡꓱ ꓠꓬ ꓪꓴ-ꓢ ꓐꓯ ꓘꓶꓽ ꓕꓱ ꓟ ꓔꓯ ꓣꓳ ꓠ ꓡꓳꓸ ꓒꓵꓽ ꓛꓳ ꓐꓷˍ ꓠꓬ ꓜꓰꓽ ꓞꓹ ꓝꓲꓹ ꓞꓹ ꓟ ꓛꓬ ꓖꓴ ꓥꓳꓽ ꓖꓴ ꓕꓱ ꓟ ꓔꓯ ꓡꓯꓽ ꓫꓵ ꓡꓯꓽ ꓫꓵ ꓫꓬꓻ ꓡꓰ ꓝꓲ ꓠ ꓗꓹ ꓫꓵ꓿ ꓓꓵꓽ ꓙ ꓒꓳꓹ ꓡꓰ ꓡ ꓠꓲꓹ ꓟ ꓡꓶꓸ ꓧꓪꓸ ꓛꓲ ꓞꓳ ꓢꓲꓽ ꓬꓰ ꓕꓱ ꓡꓱ ꓢꓲ ꓢꓯꓸ ꓔꓬ ꓙꓳ ꓔꓬ ꓟ ꓗꓪ ꓐꓰ ꓪꓴ-ꓢ ꓐꓯ ꓘꓶꓽ ꓔꓯ ꓣꓳ ꓠ ꓡꓳꓸ ꓒꓵꓽ ꓛꓳˍ ꓟ ꓑꓶꓸ ꓓꓴ ꓬꓲ ꓫꓵꓼ ꓬꓲ ꓫꓵꓼ ꓑꓶꓸ ꓡꓰ ꓢꓲ ꓠꓬꓲ ꓐꓬꓱꓼ ꓡꓱꓼ ꓡꓱ ꓑꓶꓸ ꓡꓰ ꓥꓳ꓿ ꓬꓰ-ꓢꓴ ꓔꓯ ꓟꓳꓻ ꓕꓲ ꓠꓬꓲ ꓠꓬ ꓐꓬꓱꓼ ꓡꓱˍ ꓟ ꓟꓯꓸ ꓡꓯꓸ ꓟ ꓙꓽ ꓖꓶ ꓖꓴ ꓡꓰ ꓟ ꓟꓯꓸ ꓡꓯꓸ ꓟ ꓒꓬꓱꓼ ꓡ ꓥꓳ ꓕꓱ ꓡꓱ ꓐꓯ ꓫꓵꓽ ꓥ ꓥ꓿ ꓖꓳ ꓡꓱ ꓠꓬꓲ ꓬꓳ-ꓦ ꓡꓱ ꓢꓴ ꓥ ꓢꓲ ꓜꓰꓽ ꓞꓹ ꓝꓲꓹ ꓞꓹ ꓓꓴ ꓠꓯꓸꓼ ꓗꓪ ꓔꓬ ꓮ ꓟꓶ ꓟꓸ ꓟꓲ ꓟꓸ ꓢꓴ ꓕꓲ ꓧꓳꓽ ꓠꓬ ꓕꓱ ꓡꓱ ꓧꓶ ꓟꓸ ꓢꓴ ꓙꓳˍ ꓥ꓿ ꓝꓴꓲ ꓬꓲ ꓠ ꓗꓹ ꓓꓵꓽ ꓙ ꓒꓳꓹ ꓡꓰ ꓡ ꓠ ꓗꓹ ꓐꓯˍ ꓟ ꓠꓬ ꓟꓽ ꓦ ꓡꓱ ꓢꓴ ꓔꓯ ꓐꓯ ꓫꓵꓽ ꓥ꓿ ꓦ ꓡꓱ ꓢꓴ ꓠꓬ ꓝꓴꓲ ꓟꓽ ꓙꓳ ꓡꓰꓳ꓿ ꓠꓲꓹ ꓟ ꓡꓶꓸ ꓟꓽ ꓛꓵ꓾ ꓓꓵꓽ ꓙ ꓒꓳꓹ ꓬꓲꓼ ꓡ ꓟꓽ ꓛꓵꓳ꓾ ꓮꓽ ꓙꓵ ꓫꓬꓻ ꓡꓰꓳ꓿ ꓗꓸ ꓠꓯꓸ ꓢꓲ ꓟ ꓡꓰ ꓫꓬꓻ ꓡꓰꓳ꓾ ꓮ ꓟꓶ ꓟ ꓡꓰ ꓫꓬꓻ ꓡꓰꓳ꓾ ꓟꓲꓽ ꓕꓯꓽ ꓢꓲ ꓟ ꓡꓰ ꓫꓬꓻ ꓡꓰꓳ꓿ ꓕꓱ ꓡꓱ ꓟꓸ ꓢꓴ ꓡꓰ ꓙꓳ ꓥ ꓥ꓿ ꓖꓳ ꓡꓱ ꓟꓲ ꓟꓸ ꓟꓲ ꓗꓪ ꓖꓳ ꓡꓱ ꓐꓯ ꓔ ꓡ ꓐꓯ ꓕꓯ ꓟꓸ ꓟꓲ ꓗꓪ ꓠꓬ ꓜꓰꓽ ꓞꓹ ꓝꓲꓸ ꓞꓹ ꓓꓴ ꓟꓽ ꓙꓳ ꓠꓹ ꓟ ꓠꓬ ꓪꓴ-ꓢ ꓐꓯ ꓘꓶꓽ ꓡꓰ ꓣꓳ ꓔꓯ ꓡꓯꓼ ꓫꓵ ꓞꓲꓽ ꓐꓯ ꓫꓵ꓿ ꓠꓲꓹ ꓟ ꓡꓯꓼ ꓫꓵ ꓡꓶꓸ ꓠ ꓗꓹ ꓫꓵ꓿ ꓠꓲꓹ ꓟ ꓡꓶꓸ ꓐꓯ ꓟ ꓦ ꓡꓱ ꓢꓴ ꓔꓯ ꓐꓯ ꓔꓬ ꓫꓵ꓿ ꓓꓵꓽ ꓙ ꓒꓳꓹ ꓬꓲꓼ ꓡ ꓐꓯ ꓦ ꓡꓱ ꓢꓴ ꓔꓯ ꓐꓯ ꓔꓬ ꓫꓵ꓿ ꓟꓽ ꓦ ꓡꓱ ꓢꓴ ꓮ ꓡꓲ ꓓꓵꓽ ꓙ ꓒꓳꓹ ꓬꓲꓼ ꓡ ꓗꓴ ꓝꓴꓲ ꓥ ꓟ ꓡꓰ ꓟꓽ ꓢꓷꓸ꓿ ꓦ ꓡꓱ ꓢꓴ ꓢꓲ ꓠꓬꓲ ꓝꓴꓲ ꓐꓯ ꓟ ꓔꓯ ꓢꓷꓸ꓿ ꓟꓽ ꓦ ꓡꓱ ꓢꓴ ꓟꓲ ꓦ ꓡꓱ ꓡ ꓠꓬ ꓬꓲ ꓝꓴꓲ ꓫꓬꓻ ꓡꓰ ꓗꓸ ꓠꓯ ꓟꓲ ꓠꓯ ꓕꓱ ꓟ ꓗꓪ ꓢꓯꓸ ꓔꓯ ꓠꓬ ꓝꓴꓲ ꓡꓯꓼ ꓫꓵ ꓠꓷꓼ ꓡ ꓗꓴ ꓥ ꓥ꓿ ꓮ ꓕꓯ ꓜꓰꓽ ꓞꓹ ꓝꓲꓸ ꓞꓹ ꓟ ꓒꓬꓱꓼ ꓡ ꓫꓵ꓿ ꓮ ꓕꓯ ꓖꓳ ꓟ ꓔꓯ ꓠꓬ ꓡꓯꓼ ꓫꓵ ꓫꓬꓻ ꓡꓰ ꓝꓲ ꓠ ꓗꓹ꓿ ꓖꓳ ꓡꓱ ꓬꓰ ꓕꓯ ꓢꓲ ꓡꓰ ꓪꓴ-ꓢ ꓦ ꓡꓰ ꓣꓳ ꓔꓯ ꓧꓪꓽ ꓟ ꓬꓲ ꓔꓶꓸ ꓗꓪ ꓛꓲ ꓬꓰ ꓥꓳ꓿ ꓟꓽ ꓥ ꓐꓷˍ ꓠꓬ ꓙ ꓖꓴ ꓙ ꓐꓽ ꓗꓪ ꓪꓴꓸ ꓙꓰ ꓐ ꓡ ꓥ ꓥ꓿ ꓟꓴ ꓖꓳ ꓓꓴ 22 ꓕꓱ 15 ꓝꓲ ꓣꓱꓽ ꓡꓯ ꓥ꓿ ꓮꓸ ꓠꓽ ꓡꓰ ꓐꓰ ꓖꓶˍ ꓟ ꓞꓳ ꓐꓲ ꓬꓰ ꓥ ꓟꓲꓽ ꓙꓲ ꓢꓴ ꓟꓽ ꓢꓲꓽ ꓟꓽ ꓫꓬꓻ ꓟ ꓬꓰ ꓢꓴ ꓞꓳ ꓤ ꓢꓰꓽ ꓢꓴ ꓠꓲꓽ ꓐꓲꓽ ꓡꓯꓹ ꓪꓴꓸ ꓓꓵ ꓕꓵꓼ ꓢꓴˍ ꓐꓰ ꓧꓶꓸˍ ꓟ ꓔꓯ ꓠꓲꓹ ꓠꓵ ꓢꓲ ꓗꓶꓸ ꓢꓴ ꓥ ꓕ ꓑꓳꓸ ꓠꓬ ꓡꓳ ꓒꓱ ꓠꓲꓹ ꓫꓵ ꓟꓸ ꓗꓪ ꓔꓬ ꓡꓳ꓿ ꓕꓯ ꓕꓱ ꓗꓪ ꓐꓯ ꓔ ꓟ ꓥ ꓡꓳ ꓒꓱ ꓠꓲꓹ ꓫꓵ ꓟꓸ ꓗꓪ ꓔꓬ ꓙꓳ ꓐꓯˍ ꓟ ꓠꓬ ꓪꓴ-ꓢ ꓗꓴꓷꓼ ꓗꓪ ꓟꓽ ꓓꓵꓽ ꓡꓰ ꓐꓯˍ ꓫꓵ꓿ ꓪꓴ-ꓢ ꓗꓴꓷꓼ ꓗꓪ ꓟꓽ ꓓꓵꓽ ꓡꓰ ꓢꓴ ꓥ꓿ ꓟꓽ ꓓꓵꓽ ꓡꓰ ꓢꓴ ꓔꓯ ꓠꓬ ꓡꓳ ꓒꓱ ꓠꓲꓹ ꓫꓵ ꓟꓸ ꓗꓪ ꓔꓬ ꓥ꓿ ꓕꓱ ꓡꓱ ꓐꓯ ꓮ ꓡꓲ ꓫꓵ ꓡ ꓞꓳ ꓔꓬ ꓐꓯ ꓔ꓿ ꓮꓸ ꓠꓽ ꓡꓰ ꓐꓰ ꓗꓹ ꓟ ꓡ ꓞꓳ꓾ ꓞꓳ ꓛꓲ ꓞꓳ ꓐꓬ꓾ ꓥ ꓟꓬꓱꓽ ꓬꓰ ꓢꓴ꓾ ꓟꓽ ꓢꓲꓽ ꓟꓽ ꓫꓬ ꓬꓰ ꓢꓴ꓾ ꓞꓳ ꓤ ꓢꓰꓼ ꓢꓴ꓾ ꓠꓲꓽ ꓐꓬꓱꓽ ꓪꓴꓸ ꓓꓵ ꓕꓱꓼ ꓢꓴ꓾ ꓗꓶꓸ ꓢꓴ꓿ ꓕꓱ ꓡꓱ ꓫꓵꓽ ꓠꓬ ꓡꓳ ꓒꓱ ꓗꓪ ꓓꓵꓽ ꓡꓰ ꓟꓽ ꓓ ꓙꓳ꓿ ꓕꓲ ꓟꓬ ꓫꓵꓽ ꓟ ꓠꓬ ꓡꓱꓸ ꓩꓴ ꓗꓷ ꓠ ꓗꓹ ꓫꓵꓽ꓿ ꓕꓲ ꓟꓬ ꓫꓵꓽ ꓟ ꓡꓱꓸ ꓩꓴ ꓗꓷ ꓕꓽ ꓢꓲ ꓠꓬꓲ ꓡꓳ ꓒꓱ ꓗꓪ ꓓꓵꓽ ꓙꓰ ꓠꓹ ꓟ ꓗꓹ ꓘꓶꓽ ꓒꓴ ꓖꓶ ꓡ ꓫꓵꓽ꓿ ꓠꓴ ꓟ ꓠꓬ ꓟꓽ ꓦ ꓡꓱ ꓢꓴ ꓔꓯ ꓐꓯ ꓔꓬ ꓟꓽ ꓥ꓾ ꓦ ꓡꓱ ꓢꓴ ꓔꓯ ꓐꓯ ꓔꓬ ꓫꓵꓽ ꓥ꓿ ꓦ ꓡꓱ ꓢꓴ ꓥ ꓢꓲ ꓖꓳ ꓪꓴ-ꓢ ꓔꓯ ꓗꓪ ꓙꓰ ꓠꓹ ꓟ ꓙꓰ ꓔꓬ ꓕꓯ ꓪꓴ-ꓢ ꓟꓽ ꓠꓲꓹ ꓒꓴˍ ꓟ ꓕꓲ ꓟꓬ ꓫꓵꓽ ꓟ ꓠꓬ ꓡꓱꓸ ꓦ ꓗꓷ ꓕꓱ ꓡꓱ ꓐꓯ ꓫꓵꓽ꓿ ꓞꓲꓽˍ ꓟ ꓡꓯꓹ ꓟ ꓬꓰ ꓩꓴ ꓗꓷ ꓐꓯ ꓫꓵꓽ ꓥꓳ ꓥ꓿ ꓟꓽ ꓞꓲꓽ ꓟꓽ ꓡꓯꓸ ꓗꓷ ꓥꓳ ꓐꓯ ꓖꓳ ꓟ ꓠꓬ ꓜꓰꓽ ꓞꓹ ꓝꓲꓹ ꓞꓹ ꓓꓴ ꓗꓷ ꓡꓰ ꓢꓲ ꓠꓬꓲ ꓗꓽ ꓔ ꓓꓴ ꓒꓬꓱꓼ ꓡ ꓫꓵꓽ꓿ ꓮ ꓠꓯ ꓪꓴ-ꓢ ꓬꓲ ꓗꓴꓷꓼ ꓗꓪ ꓓꓵꓽ ꓡꓰ ꓟꓽ ꓐ ꓡ꓿ ꓠꓲꓹ ꓫꓵ ꓟꓸꓼ ꓗꓪ ꓔꓬ ꓠ ꓗꓷ ꓡꓰˍ ꓥꓳ꓿ ꓕꓲ ꓐꓱ ꓠꓬ ꓠꓲꓹ ꓫꓵ ꓟꓸꓼ ꓗꓪ ꓔꓬ ꓖꓶ ꓠꓲꓹ ꓘꓪ ꓫꓵˍ ꓥꓳ ꓕꓱ ꓡꓱ ꓐꓯ ꓢꓴ ꓙꓳˍ ꓥ ꓥ꓿ ꓡꓯꓼ ꓔꓬ ꓕꓽ ꓠꓬ ꓓꓳ ꓕꓱ ꓐꓯ ꓬꓲ ꓡꓳ꓿ ꓠꓲꓹ ꓫꓵ ꓟꓸꓼ ꓐꓯˍ ꓟ ꓠꓬ ꓛꓬꓽ ꓟꓵꓽ ꓥ ꓐꓯˍ ꓟ ꓬꓲ ꓟꓽ ꓙꓽ ꓜꓲꓼ ꓔꓬ ꓥ꓿ ꓡꓳ ꓒꓱ ꓠꓲꓹ ꓫꓵ ꓟꓸꓼ ꓐꓯ ꓕꓯ ꓛꓬꓽ ꓟꓵꓽ ꓔꓯ ꓐꓯ ꓔꓬ ꓫꓵꓽ꓿ ꓮ ꓡꓲ ꓐꓯ ꓠꓬ ꓛꓬꓽ ꓟꓵꓽ ꓕꓲ ꓟ ꓙꓳ꓾ ꓪꓴ-ꓢ ꓗꓴꓷꓼ ꓟꓴꓽ ꓗꓪ ꓗꓴꓷꓼ ꓕꓲ ꓟ ꓙꓳ꓾ ꓕꓲ ꓠꓬꓲꓽ ꓟ ꓡꓰ ꓗꓷ ꓡꓰˍ ꓥꓳ꓿ ꓕꓲ ꓟ ꓗꓪ ꓟꓽ ꓙꓰ ꓠꓬ ꓕꓲ ꓟ ꓗꓪ ꓙꓰ ꓠ ꓗꓷ ꓡꓰˍ ꓥꓳ ꓥ꓿ ꓮ ꓟꓶ ꓢ ꓗꓪ ꓮ ꓘꓶ ꓡꓰ ꓫꓵ ꓗꓴꓸ ꓓꓴ ꓞꓳ ꓟꓳ ꓟꓴ ꓗꓪ ꓛꓲ ꓕꓲ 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 ꓡꓱ ꓕꓲ ꓕꓲ ꓠꓲ ꓓꓵꓽ ꓙ ꓒꓳꓹ ꓡꓰ ꓗꓴꓸ ꓢꓲ ꓡꓰ ꓟꓲ ꓠꓴ ꓢꓴ ꓐꓴ ꓟ ꓠꓽ ꓙꓱ ꓢ ꓙꓰ ꓫꓵꓽ ꓗꓪ ꓡ ꓔꓬ ꓟ ꓪ꓿ ꓬꓲ ꓪꓽ ꓠꓽ ꓗꓪ ꓬꓲ ꓒ ꓡꓰ ꓔꓬ ꓠ ꓗꓹ ꓥ ꓬꓲ ꓪꓽ ꓔꓬ ꓟ ꓟꓽ ꓙꓳ꓿ ꓬꓲ ꓢ ꓙꓰ ꓫꓵꓽ ꓗꓪ ꓠꓽ ꓐꓯ ꓢꓴ ꓪꓴꓸ ꓡꓰ ꓟꓸ ꓗꓪ ꓙꓳ꓿ ꓮ ꓟ ꓠꓬ ꓓꓵꓽ ꓙ ꓚꓱꓹ ꓡꓰ ꓥꓳ꓿ ꓓꓵꓽ ꓙ ꓚꓱꓹ ꓡꓰ ꓥꓳ ꓟꓸ ꓟꓲ ꓗꓪ ꓡꓰ ꓐꓯ ꓔ ꓫꓵꓽ ꓟꓽ ꓙꓳ꓿ ꓗꓷ ꓝꓲ ꓓꓶ ꓗꓷ ꓢꓴ ꓠꓬ ꓐꓽ ꓗꓪ ꓔꓬ ꓥ ꓐꓱ ꓫꓬ ꓗꓪ ꓡꓰ ꓟꓽ ꓐꓯ ꓗꓷ ꓔ꓿ ꓟꓸ ꓟꓲ ꓝꓲ ꓕꓲ ꓝꓲ ꓗꓷ ꓟꓽ ꓙꓳ꓿ ꓪꓴꓸ ꓜꓲꓽ ꓟ ꓐꓯ ꓫꓵꓽ ꓥꓳ꓿ ꓮ ꓟ ꓬꓲ ꓪꓽ ꓓꓵꓽ ꓙꓽ ꓢꓲ ꓠꓲ ꓪꓴꓸ ꓡꓰ ꓐꓱ ꓫꓵꓽ ꓢꓲ ꓥ꓿ ꓟꓸ ꓟꓲ ꓝꓲ ꓗꓪ ꓪꓴꓸ ꓡꓰ ꓕꓲ ꓜꓲ ꓟ ꓬꓲ ꓐꓽ ꓔꓬ ꓥꓳ ꓐꓱ ꓫꓵꓽ ꓟꓸ ꓟꓲ ꓝꓲ ꓠꓬ ꓟꓽ ꓙꓳ꓿ ꓮꓽ ꓢꓴ ꓕꓲ ꓗꓪ ꓐꓯˍ ꓟ ꓠꓬ ꓓꓵꓽ ꓡꓰ ꓟꓽ ꓓ ꓕꓲ ꓐꓴ ꓟ ꓠꓬ ꓡꓳ ꓒꓱ ꓗꓪ ꓟꓽ ꓓꓵꓽ ꓡꓰ ꓐꓯ ꓜꓲꓽ ꓟ ꓠꓬ ꓝꓴꓲ ꓠꓯꓸꓼ ꓗꓪ ꓔꓬ ꓢꓴ ꓜꓲꓽ ꓟ ꓔꓯ ꓐꓯ ꓔꓬ ꓥ ꓥ꓿ 22 ꓕꓱ 13 ꓝꓲꓸ ꓗꓪ ꓡꓯ ꓡꓰ ꓐꓯˍ꓿ ꓥꓪ ꓠꓬ ꓮ-ꓡ-ꓩ ꓐꓰ ꓳ-ꓟꓲ-ꓖ꓾ ꓬꓲ ꓪꓴꓸ ꓟ ꓐꓰ ꓬꓲ ꓟꓶꓽ ꓟ꓾ ꓪꓴꓸ ꓔꓴˍ ꓟ ꓐꓰ ꓡꓳꓹ ꓬꓰˍ ꓟ ꓥ ꓡꓳ ꓐꓯˍ ꓡꓳ꓿ ꓠꓬ 17 ꓗꓪ ꓡꓯ ꓡꓰ ꓐꓯˍ꓿ ꓢꓯꓼ ꓟꓬ ꓬꓲꓻ ꓙꓬ ꓓꓳ ꓠꓲꓹ ꓫꓵ ꓢꓴ ꓡꓯ ꓟꓽ ꓐꓯ꓿ ꓡꓯ ꓙꓳ ꓥ꓿ ꓬꓲ ꓒꓵꓽ ꓟꓽ ꓧꓪ ꓓꓳ ꓙꓳ꓿ ꓪꓴꓸ ꓡꓰ ꓢꓯꓼ ꓟꓬ ꓬꓲꓻ ꓙꓬ ꓕꓱ ꓟ ꓡꓰ ꓗꓪ ꓙꓳˍ ꓥ꓿ ꓡꓯꓼ ꓐꓯ ꓕꓯ ꓮ ꓡꓲ ꓘꓴꓻ ꓙꓰ ꓠ ꓗꓹ ꓫꓵꓽ ꓥ꓿ ꓬꓰ-ꓢꓴ ꓔꓯ ꓖꓴ ꓗꓪ꓾ ꓪꓴ-ꓢ ꓔꓯ ꓖꓴ ꓗꓪ꓾ ꓪꓴ-ꓢ ꓡꓳ ꓒꓱ ꓗꓪ ꓢꓯꓼ ꓟꓬ ꓬꓲꓻ ꓙꓬ ꓙꓳ ꓖꓴ ꓗꓪ ꓡꓯ꓾ ꓖꓳ ꓗꓪ ꓓꓳ ꓡꓯ ꓕꓱ ꓡꓱ ꓐꓯ ꓫꓵꓽ ꓥꓳ꓿ ꓓꓳ ꓗꓷ ꓖꓳ ꓑꓳꓸ ꓢꓯꓼ ꓟꓬ ꓟꓶ ꓡꓰ ꓟꓽ ꓟꓶ ꓡꓰ꓿ ꓢꓯꓼ ꓟꓬ ꓪꓴꓸ ꓚꓴꓽ ꓘꓳ ꓟꓶ ꓡꓰꓳ꓾ ꓢꓯꓼ ꓟꓬ ꓢꓷꓸ ꓢꓷ ꓜꓽ ꓟꓶ ꓡꓰꓳ꓾ ꓢꓯꓼ ꓟꓬ ꓬꓲꓻ ꓙꓬ ꓓꓳ ꓟꓶ ꓡꓰꓳ꓾ ꓟꓶ ꓡꓰꓳ꓾ ꓫꓵꓻ ꓟꓽ ꓠꓺꓳ꓿ ꓕꓲ ꓞꓲꓼ ꓕꓲ ꓑ ꓗꓪ ꓓꓵꓽ ꓡꓰꓳ꓿ ꓖꓳ ꓕꓲ ꓠꓬꓲ ꓗꓪ ꓛꓲ ꓣꓱꓽ ꓠꓬ ꓙꓰ ꓠ ꓗꓹ ꓥ ꓡꓯ ꓕꓱ ꓡꓱ ꓐꓯ ꓫꓵꓽ꓿ ꓥꓪ ꓬꓲ ꓔꓶꓸ ꓗꓪ ꓛꓲ ꓝꓲ ꓠ ꓗꓹ ꓫꓵꓽ꓿ ꓙ ꓖꓳ ꓕꓲ ꓕꓱ ꓠꓬ ꓢꓲ ꓟꓶ ꓡꓰ ꓪ ꓡꓰ ꓓꓵꓽ ꓙ ꓔꓯ ꓠꓬ ꓟꓽ ꓥ ꓢꓲ ꓥ꓿ ꓬꓲ ꓓꓳ ꓖꓴ ꓗꓪ ꓟꓽ ꓛꓲ ꓢꓰꓽ꓾ ꓬꓲ ꓙꓳ ꓖꓴ ꓗꓪ ꓡꓰ ꓟꓽ ꓛꓲ ꓢꓰꓽ꓿ ꓖꓳ ꓡꓱ ꓠꓬꓲ ꓬꓲ ꓒꓵꓽ ꓠꓬ ꓧꓪ ꓟꓽ ꓛꓲ꓾ ꓒꓴ ꓔꓯꓹ ꓙꓰ ꓟꓽ ꓛꓲ꓾ ꓒꓴ ꓙꓳ ꓫꓵꓻ ꓙꓳ ꓢꓲ ꓪꓴꓻ ꓟꓶ ꓓꓻ ꓫꓵꓽ ꓟꓽ ꓥ ꓥ꓿ ꓟꓶ ꓶꓻ ꓡꓱꓼ ꓡꓱ ꓔꓯ ꓠ ꓗꓹ ꓬꓲ ꓗꓴ ꓠꓹ ꓓꓵꓽ ꓟꓽ ꓪ ꓠꓬꓲ꓿ ꓖꓳ ꓡꓱ ꓠꓬꓲ ꓓꓵꓽ ꓙꓰ ꓢꓴ ꓠꓬ ꓓꓳꓽ ꓪ ꓥꓳ꓿ ꓒꓴ ꓫꓵꓻ ꓟꓯꓻ ꓔꓯꓹ ꓙꓰ ꓟꓽ ꓛꓵꓳ꓿ ꓒꓴ ꓶꓻ ꓟꓽ ꓟꓯꓻ ꓔ ꓧꓶ ꓓꓳꓽ ꓝꓲˍ ꓥꓳ꓿ ꓒꓴ ꓡꓰ ꓪꓴꓻ ꓠ ꓗꓹ ꓐꓷˍ ꓠꓬ ꓪꓴꓻ ꓟꓶ ꓟꓽ ꓘꓴ ꓥ꓿ ꓢꓯꓼ ꓟꓬ ꓬꓲꓼ ꓙꓬ ꓠꓬ ꓟꓲ ꓠꓯ ꓔꓯ ꓟ ꓗꓪ ꓪꓴꓻ ꓠꓸ ꓫꓵꓽ ꓥꓳ ꓐꓯˍ ꓠꓬ ꓒꓴ ꓙꓳ ꓫꓵꓻ ꓙꓳ ꓞꓳ ꓧꓪꓸ ꓡꓰ ꓖꓳ꓿ ꓣꓳ ꓡꓰ ꓐꓰ ꓫꓸ ꓤ ꓟꓶ ꓤ ꓠꓬ ꓡꓶꓼ ꓡꓰ ꓡꓶꓼ ꓪ ꓟꓽ ꓓ꓿ ꓔ ꓬꓲ ꓡꓯ ꓟꓬ ꓪꓴ-ꓢ ꓡꓰ ꓬꓲ ꓒꓵꓽ ꓟꓽ ꓧꓪ ꓖꓶ ꓓꓴ ꓥ ꓙꓳ꓿ ꓖꓳ ꓡꓱ ꓟꓬ ꓟꓽ ꓛꓲ ꓕꓯ ꓠꓬ ꓟꓽ ꓪ ꓥ꓿ ꓙ ꓟꓳ ꓘꓶꓽ ꓥ ꓕꓱ ꓟ ꓠꓬ ꓛꓲ ꓝꓲ ꓠ ꓗꓹ ꓫꓵꓽ꓿ ꓖꓶ ꓢꓴ ꓔꓯꓹ ꓗꓪ ꓛꓲ ꓠ ꓗꓹ ꓫꓵꓽ ꓥ꓿ ꓮ ꓟ ꓬꓲ-ꓫꓲ-ꓚꓰ ꓕꓳ ꓶ ꓗꓪ ꓙꓰ ꓡꓰ ꓥ꓿ ꓬꓲ-ꓫꓲ-ꓚꓰ ꓗꓪ ꓡꓯ ꓮ ꓡꓲ ꓐꓯ ꓔ ꓐꓯ ꓟ ꓔꓯ ꓡꓳꓸ ꓠꓬꓲ ꓡꓯ ꓥ꓿ ꓬꓲ-ꓫꓲ-ꓚꓰ ꓕꓳ ꓶ ꓗꓪ ꓡꓰ ꓡꓳꓸ ꓠꓬꓲ ꓡꓯ ꓥ꓿ ꓬꓲ-ꓫꓲ-ꓚꓰ ꓗꓪ ꓙꓳ ꓟ ꓡꓳꓸ ꓠꓬꓲ ꓥꓳ꓿ 3 ꓕꓱ 17 ꓗꓪ ꓡꓰ ꓐꓯ꓾ 3 ꓕꓱ 17 ꓗꓪ ꓥ꓾ ꓡ ꓞꓳ ꓮ ꓐꓲꓳ꓾ ꓥꓪ ꓠꓬ ꓠꓴ ꓔꓯ ꓬꓲ-ꓢꓷ-ꓡꓰ ꓕꓲ ꓦꓲ ꓢꓴ ꓔꓯ ꓡꓳꓸ ꓢꓴ ꓬꓰ ꓝꓲˍ ꓥꓳ꓿ ꓖꓳ ꓡꓱ ꓠꓬꓲ ꓠꓴ ꓠꓬ ꓥꓪ ꓡꓰ ꓬꓲ ꓪꓽ ꓔꓯ ꓙꓳ ꓗꓽ ꓖꓶˍ ꓟ ꓐꓯ ꓘꓶ ꓮꓽ ꓙꓵ ꓬꓲ ꓜꓲ ꓐꓯ ꓖꓶ꓿ 18 ꓝꓲ ꓥꓪ ꓡꓰ ꓞꓳ ꓥꓶ ꓕꓲ ꓣꓳ ꓔꓯ ꓠꓴ ꓠꓬ ꓡꓰ ꓥ ꓟꓲ ꓫꓵꓻ ꓠ ꓗꓹ ꓡꓳ ꓐꓰ ꓐꓯ ꓞꓷꓹ ꓗꓷ ꓕꓯ꓾ ꓬꓲ ꓠꓬ ꓥꓶˍ ꓟ ꓗꓪ ꓐꓰ ꓓꓵꓽ ꓙꓽ ꓒꓳꓹ ꓬꓲꓼ ꓡ ꓢꓲ ꓚꓲꓸ ꓟꓶ ꓠꓹ ꓟ ꓬꓲ ꓔꓯ ꓠꓴ ꓟꓽ ꓘꓶꓸ ꓖꓶ꓿ 20 ꓡ ꓞꓳ ꓖꓳ ꓟ ꓝꓴꓲ ꓠꓯꓸꓼ ꓗꓪ ꓫꓬꓹ ꓠꓬ ꓠꓴ ꓙꓲ ꓙꓳˍ ꓡꓳ꓿ 19 ꓝꓲ ꓖꓳ ꓡꓱ ꓥ ꓟꓲ ꓠꓴ ꓡꓰ ꓡ ꓞꓳ ꓞꓳ ꓥꓶ ꓔꓯ ꓙꓳ ꓗꓽ ꓖꓶ ꓗꓷˍ ꓟꓲ ꓬꓲ ꓥꓶˍ ꓟ ꓚꓱꓹ ꓗꓪ ꓐꓰ ꓟꓽ ꓒꓳꓹ ꓬꓲꓼ ꓡ ꓫꓬꓹ ꓠꓬ ꓠꓴ ꓙꓲ ꓟꓽ ꓙꓳ꓿ ꓮ ꓟꓶ ꓠꓬ ꓣꓳ ꓪꓴ-ꓢ ꓟꓲꓽ ꓬꓰ ꓢꓴ ꓐꓴ ꓔꓯ ꓐꓯ ꓔꓬ ꓥ ꓥ꓿ ꓟꓸ ꓢꓴ ꓐꓴ ꓔꓯ ꓐꓯ ꓔꓬ ꓫꓵꓽ꓿ 17 ꓗꓪ ꓐꓰ 19 ꓗꓪ ꓛꓲ ꓥ꓿ ꓘꓶꓸ ꓖꓶ ꓐꓯ ꓫꓵꓽ ꓥꓳ ꓥ꓾ ꓟꓸ ꓖꓶ꓿ ꓮꓽ ꓟ ꓔꓯ ꓟꓸ ꓖꓶ ꓐꓯˍ꓿ ꓞꓳ ꓥꓶ ꓔꓯ ꓝꓴꓲ ꓬꓰ-ꓢꓴ ꓔꓯ ꓟꓸ ꓖꓶ꓿ ꓮ ꓔꓯ ꓝꓴꓲ ꓬꓰ-ꓢꓴ ꓠꓬ ꓮ ꓡꓲ ꓥ ꓟꓲ ꓫꓵꓻ ꓠ ꓗꓹ ꓫꓵꓽ ꓥꓳ ꓥ꓾ ꓫꓬꓹ ꓥꓳ꓿ ꓕꓱ ꓟ ꓠꓬ ꓪꓴ-ꓢ ꓡꓰ ꓐꓯ ꓞꓷꓹ ꓗꓷꓳ꓿ ꓝꓴꓲ ꓠꓯꓸꓼ ꓗꓪ ꓔꓬ ꓢꓴ ꓠꓬ ꓫꓵꓻ ꓠ ꓗꓹ ꓫꓵꓽ ꓥꓳ꓿ ꓖꓳ ꓡꓱ ꓥ ꓟꓲ ꓠꓴ ꓡꓰ ꓟꓸ ꓖꓶ ꓢꓲ ꓠꓬꓲ ꓓꓵꓽ ꓙ ꓒꓳꓹ ꓬꓲꓼ ꓡ ꓐꓷˍ ꓠꓬ ꓬꓲ ꓠꓬꓲ ꓢꓯꓸ ꓔꓬ ꓟꓶˍ ꓫꓵꓽ꓿ ꓖꓳ ꓡꓱ ꓟꓲ ꓠꓴ ꓡꓰ ꓟꓸ ꓖꓶ ꓢꓲ ꓠꓬꓲ ꓟꓽ ꓒꓳꓹ ꓬꓲꓼ ꓡ꓾ ꓬꓲ ꓫꓱꓹ ꓟꓽ ꓡꓶꓸ ꓟꓽ ꓓꓵꓽ ꓙ ꓒꓳꓹ ꓡꓰ ꓡ ꓐꓷˍ ꓠꓬ ꓫꓬꓹ ꓥꓳ ꓙꓳ ꓥ꓿ ꓬꓲ ꓝꓴꓲ ꓑꓶꓸ ꓓꓴ ꓫꓵꓻ ꓫꓵꓽ꓿ ꓛꓬꓻ ꓖꓳ ꓟ ꓠꓴ ꓔꓯ ꓟꓽ ꓓꓰꓳ ꓕꓱ ꓐꓯ ꓫꓵꓽ ꓥ꓿ ꓟꓸ ꓢꓴ ꓛꓬꓻ ꓖꓳ ꓟ ꓟꓸ ꓢꓴ ꓔꓯ ꓟꓽ ꓓ꓿ ꓞꓳ ꓥꓶ ꓖꓳ ꓟ ꓬꓲ ꓝꓴꓲ ꓑꓶꓸ ꓓꓴ ꓬꓲ ꓫꓵꓻ ꓫꓵꓽ ꓥ꓿ ꓕꓱ ꓡꓱ ꓐꓯ ꓫꓵꓽ ꓥ꓿ ꓖꓳ ꓡꓱ ꓟꓲ ꓣꓳ ꓟꓽ ꓟꓸ ꓖꓶ ꓐꓷˍ ꓠꓬ ꓟꓽ ꓟꓸ ꓖꓶ ꓢꓲ ꓠꓬꓲ ꓬꓲ ꓝꓴꓲ ꓑꓶꓸ ꓓꓴ ꓬꓲ ꓫꓵꓻ ꓐꓷˍ ꓠꓬ ꓛꓬꓻ ꓖꓳ ꓟ ꓟꓽ ꓔꓯ ꓛꓲ ꓡ ꓐꓯˍ꓿ ꓟꓸ ꓢꓴ ꓖꓳ ꓟ ꓔꓯ ꓛꓲ ꓡ ꓓꓴ ꓥꓳ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓣꓳ ꓧꓪꓸ ꓛꓲ ꓠ ꓗꓹ ꓟ ꓠꓬꓲ ꓣꓳ ꓡ ꓞꓳ ꓔꓯ ꓪꓴ-ꓢ ꓐꓯ ꓘꓶ ꓟꓸ ꓖꓶˍ ꓕꓯ ꓔꓱꓹˍ ꓟ ꓟꓸ ꓖꓶ ꓠ ꓗꓹ꓾ ꓔꓱꓹ ꓔꓱꓹ ꓟꓸ ꓖꓶ ꓠ ꓗꓹ꓿ ꓮ ꓡꓲ ꓐꓯ ꓔ ꓠꓬ ꓮ ꓡꓲ ꓟꓸ ꓖꓶ ꓠ ꓗꓹ ꓥ ꓥ꓿ ꓠꓬꓲꓸ ꓠꓬꓲ ꓟ ꓦꓬꓼ ꓠꓬꓲ ꓗꓪ ꓡ ꓞꓳ ꓓꓰꓽ ꓐꓱ ꓠꓬ ꓝꓴꓲ ꓔꓯ ꓟꓳꓸ ꓐꓯ ꓟꓴ ꓘꓶꓽˍ ꓟ ꓔꓯ ꓟꓳꓸ ꓟꓸ ꓖꓶ ꓟꓽ ꓑꓶꓸ꓿ ꓮ ꓪꓽ ꓘꓴ ꓦꓬꓻ ꓟꓽ ꓡ꓿ ꓕꓱ ꓟ ꓔꓯ ꓙꓽ ꓫꓸ ꓥ꓿ ꓖꓳ ꓡꓱ ꓢꓲ ꓠꓬꓲ ꓠꓸ ꓑꓳ ꓗꓪ ꓠ ꓠꓸ ꓗ ꓛꓲ ꓫꓵꓽ ꓟꓸ ꓟꓲ ꓚ ꓖꓶ꓿ ꓮ ꓕꓽ ꓬꓲ ꓝꓴꓲ ꓗꓪ ꓐꓰ ꓓꓵꓽ ꓙ ꓒꓳꓹ ꓬꓲꓼ ꓡ ꓟ ꓬꓲ ꓚꓱꓹ ꓧꓪ ꓟꓽ ꓟꓶ꓿ ꓖꓳ ꓡꓱ ꓠꓬ ꓝꓴꓲ ꓗꓪ ꓫꓵꓽ ꓥꓳ꓿ ꓫꓵꓻ ꓐꓷˍ ꓠꓬ ꓟꓸ ꓢꓴ ꓔꓯˍ ꓟꓲ ꓧꓪ ꓡ ꓥꓳ ꓕꓱ ꓡꓱ ꓐꓯ ꓫꓵꓽ ꓕꓲ ꓘꓶꓽ ꓥ ꓥ꓿ ꓕꓱ ꓕꓲ ꓘꓶꓽ ꓗꓪ ꓐꓯˍ ꓟ ꓠꓬ 20 ꓝꓲꓸ ꓗꓪ ꓐꓰ 21 ꓗꓪ ꓥ꓿ ꓮ ꓡꓲ ꓐꓯˍ꓿ ꓬꓲ ꓫꓵꓻˍ ꓟ ꓡ ꓞꓳ ꓕꓲ ꓣꓳ ꓒꓱꓹ ꓙꓰ ꓢꓲ ꓝꓴꓲ ꓬꓲ ꓙꓰ ꓐꓷˍ ꓠꓬ ꓝꓴꓲ ꓕꓯ ꓬꓲ ꓙꓲˍ ꓟ ꓟꓲ ꓮ ꓟꓬ ꓛꓲ ꓬꓲ ꓖꓶˍ ꓟꓲ ꓖꓳ ꓟ ꓔꓯ ꓮꓸ ꓫꓵ ꓟꓽ ꓔꓬ ꓔꓬ ꓬꓲ ꓔꓯ ꓫꓵꓻ ꓙ ꓥꓳ꓿ ꓠꓴ ꓠꓬ ꓬꓲ ꓔꓯ ꓟꓽ ꓘꓶꓸ ꓖꓶ ꓟꓽ ꓘꓶꓸ ꓖꓶ ꓟꓽ ꓙꓳ ꓗꓽ ꓖꓶ ꓢꓲ ꓬꓲ ꓫꓵꓻ ꓠ ꓗꓷ ꓡꓰ ꓔꓬ ꓠꓬ ꓠꓴ ꓙꓲ ꓙꓳˍ ꓡꓳ꓿ ꓖꓳ ꓡꓱ ꓥ ꓟꓲ ꓡ ꓞꓳ ꓖꓳ ꓕꓲ ꓣꓳ ꓔꓯ ꓠꓴ ꓡꓰ ꓘꓶꓸ ꓟꓶ ꓡꓰ ꓐꓯˍ ꓠꓬ ꓬꓲˍ ꓟꓲ ꓫꓵꓻ ꓟꓽ ꓛꓳ꓾ ꓠꓴˍ ꓟꓲ ꓚꓱꓹ ꓚꓱꓹ ꓟꓶˍ ꓥꓳ ꓐꓯˍ ꓡꓳ꓿ ꓕꓯ ꓟꓶ ꓔꓴ ꓗꓪ ꓙꓲ ꓫꓬꓹ ꓢꓴ ꓕꓲ ꓣꓳ ꓐꓯˍ ꓥ꓿ ꓙꓲ ꓫꓬꓹ ꓢꓴ ꓔꓯ ꓠꓬꓲꓸ ꓠꓬꓲ ꓣꓳ ꓪꓴ-ꓢ ꓦ ꓡꓱ ꓢꓴ ꓐꓴ ꓔꓯ ꓐꓯ ꓫꓵꓽ ꓥꓳ ꓥ꓿ ꓙꓲ ꓫꓬꓹ ꓢꓴ ꓪꓴ-ꓢ ꓦ ꓡꓱ ꓢꓴ ꓕꓲ ꓣꓳ ꓝꓴꓲ ꓬꓰ ꓐꓷˍ ꓠꓬ ꓮ ꓡꓲ ꓥꓳ ꓐꓯˍ꓿ ꓦ ꓡꓱ ꓢꓴ ꓕꓲ ꓣꓳ ꓝꓴꓲ ꓬꓰ ꓐꓷˍ ꓠꓬ꓾ ꓙꓲ ꓫꓬꓹ ꓢꓴ ꓕꓲ ꓣꓳ ꓝꓴꓲ ꓬꓰ ꓠꓬ ꓮ ꓡꓲ ꓥꓳ ꓐꓯˍ꓿ 20 ꓝꓲꓸ ꓗꓪ ꓙꓲˍ ꓟ ꓟꓬꓱꓽ ꓬꓰ ꓗꓷ ꓟ ꓮꓸ ꓫꓵˍ ꓟꓲ ꓟꓽ ꓚꓬꓹ ꓖꓶꓳ ꓣꓳ꓿ ꓧꓶꓸ ꓕꓯ ꓗꓪ ꓬꓲ ꓮ ꓟꓬ ꓛꓲ ꓙꓲ ꓫꓵꓽ ꓬꓰ ꓗꓷˍ ꓟꓲ꓾ ꓪꓴ-ꓢ ꓟꓬꓽ ꓮ ꓟꓬ ꓛꓲ ꓬꓰ ꓗꓷˍ ꓟꓲ꓾ ꓬꓲ ꓝꓴꓲ ꓬꓰ ꓗꓷ ꓟ ꓑꓶꓸ ꓓꓴ ꓬꓲ ꓧꓶꓸ ꓕꓯ ꓬꓰ ꓔ ꓟ ꓙꓲˍ ꓟ ꓬꓰ ꓔ ꓟ ꓮꓽ ꓙꓵ ꓠꓬ ꓒꓲꓼ ꓡꓰ ꓖꓴ ꓐꓯ ꓫꓵ꓿ ꓒꓲꓼ ꓡꓰ ꓖꓴ ꓮꓽ ꓙꓵ ꓟꓶ ꓡꓰ ꓖꓴ꓿ ꓬꓲ ꓚꓲ ꓛꓬ ꓡꓰ ꓟꓶ ꓡꓰꓳ꓿ ꓬꓲ ꓬꓰ ꓔ ꓟ ꓮꓽ ꓙꓵ ꓡꓰ ꓟꓶ ꓡꓰꓳ꓿ ꓟꓸ ꓟꓲ ꓠꓬ ꓕꓱ ꓡꓱ ꓐꓯ ꓫꓵ ꓥ ꓥ꓿ ꓙꓲ ꓫꓬ ꓢꓴ ꓕꓲ ꓣꓳ ꓠꓬ ꓙꓲ ꓫꓬ ꓟ ꓠꓯꓸꓼ ꓗꓪ ꓢꓯꓸ ꓔꓬ ꓐꓷˍ ꓠꓬ ꓬꓲ ꓬꓰ ꓔ ꓟ ꓟꓲ ꓬꓲ ꓟꓶˍ ꓥꓳ꓾ ꓬꓲ ꓢꓯꓼ ꓟꓬ ꓟꓲ ꓬꓲ ꓟꓶˍ ꓥꓳ꓾ ꓢꓯꓸ ꓔꓬ ꓟꓶˍ ꓥꓳ꓿ ꓖꓳ ꓡꓱ ꓟꓲ ꓙꓲ ꓫꓬ ꓢꓴ ꓕꓲ ꓣꓳ ꓥ ꓢꓲ ꓠꓬꓲ ꓝꓴꓲ ꓬꓰ ꓙꓰ ꓐꓷˍ ꓠꓬ ꓝꓴꓲ ꓕꓲ ꓟ ꓑꓶꓸ ꓓꓴ ꓬꓲ ꓟꓲ ꓫꓬꓻ ꓥꓳ꓿ ꓢꓯꓼ ꓟꓬ ꓗꓷ ꓕꓱ ꓡꓱ ꓟꓶꓽ ꓬꓰˍ ꓥꓳ ꓫꓬꓻ ꓥꓳ꓿ ꓬꓲ ꓬꓰ ꓗꓷ ꓟ ꓟꓬꓱꓽ ꓮꓽ ꓙꓵ ꓟꓲ ꓟꓶꓽ ꓬꓰˍ ꓥꓳ꓿ ꓮꓸ ꓫꓵ ꓡꓰ ꓟꓽ ꓪꓳ꓿ ꓡ ꓞꓳ ꓐꓰ ꓬꓲ ꓢꓯꓼ ꓟꓬ ꓐꓰ ꓬꓲ ꓬꓰˍ ꓟ ꓟꓬꓱꓽ ꓮꓽ ꓙꓵ ꓟ ꓠꓬ ꓕꓲ ꓖ ꓗꓪ ꓙꓲ ꓫꓬꓹ ꓟ ꓗꓪ ꓛꓲ ꓥꓳ ꓐꓯ ꓠꓬ ꓮꓽ ꓙꓵ ꓟꓶˍ ꓫꓵ꓿ ꓮ ꓕꓯ ꓬꓲ ꓝꓴꓲ ꓬꓰ ꓗꓷ ꓟ ꓑꓶꓸ ꓓꓴ ꓬꓲ ꓢꓯꓼ ꓟꓬ ꓟꓶꓽ ꓬꓰ ꓐꓷˍ ꓠꓬ ꓬꓲ ꓬꓰ ꓔ ꓟ ꓗꓷ ꓟꓶꓽ ꓬꓰˍ ꓫꓵ꓿ ꓮꓸ ꓫꓵ ꓟꓽ ꓜꓰꓻ ꓡꓰ ꓫꓵ꓿ ꓕꓱ ꓡꓱ ꓐꓯ ꓫꓵ ꓥꓳ ꓥ꓿ ꓬꓲ ꓔꓯ ꓥꓳ ꓕꓽ ꓖꓳ ꓡꓱ ꓫꓵ ꓕꓲ ꓣꓳ ꓥꓳ ꓐꓯ ꓠꓬ ꓮ ꓟꓶ ꓟꓸ ꓖꓶ ꓢꓴ ꓕꓱ ꓟ ꓠꓬ ꓬꓲ ꓔꓯ ꓬꓲ ꓦ ꓡꓱ ꓢꓴ ꓕꓲ ꓣꓳ ꓟ ꓝꓴꓲ ꓬꓰ ꓙꓰ ꓐꓷˍ ꓠꓬ ꓬꓲ ꓔꓯ ꓟꓸ ꓖꓶ ꓐꓯ ꓫꓵ꓿ ꓟꓸ ꓖꓶ ꓢꓲ ꓬꓲ ꓟꓽ ꓓꓵꓽ ꓙ ꓒꓳꓹ ꓡꓰ ꓡ ꓢꓲ ꓠꓬꓲ ꓕꓱ ꓡꓯ ꓝꓴꓲ ꓠꓯꓸꓼ ꓗꓪ ꓫꓵꓻ ꓐꓷˍ ꓠꓬ ꓟꓸ ꓖꓶ ꓢꓴ ꓖꓶ ꓠꓴ ꓔꓯ ꓧꓶ ꓥꓪ ꓟꓽ ꓧꓪꓺꓳ꓿ ꓖꓳ ꓕꓱ ꓟ ꓬꓲ ꓫꓵꓻ ꓟ ꓗꓷ ꓬꓲ ꓫꓵꓻ ꓗꓷꓳ꓾ ꓬꓲ ꓬꓰ ꓔ ꓟ ꓖꓶ ꓮꓽ ꓙꓵ ꓟꓶꓽ ꓡꓰꓳ꓿ ꓕꓱ ꓡꓱ ꓐꓯ ꓫꓵꓽ ꓥ ꓥ꓿ 21 ꓝꓲꓸ ꓗꓪ ꓠꓬ ꓕꓱ ꓡꓱ ꓐꓯˍ ꓥ꓿ ꓖꓳ ꓡꓱ ꓥ ꓟꓲ ꓡ ꓞꓳ ꓖꓳ ꓕꓲ ꓣꓳ ꓠꓴ ꓡꓰ ꓘꓶꓸ ꓟꓶ ꓡꓰ ꓠꓬꓲ ꓬꓲ ꓫꓵꓻ ꓟꓽ ꓛꓲ꓿ ꓠꓴ ꓟꓲ ꓡꓲ ꓗꓷ ꓟꓶˍ ꓥꓳ꓿ ꓕꓯ ꓕꓱ ꓕꓲ ꓣꓳ ꓟ ꓔꓯ ꓘꓶꓸ ꓟꓶ ꓡꓰ ꓢꓲ ꓠꓬꓲ ꓝꓴꓲ ꓗꓪ ꓐꓰ ꓒꓳꓹ ꓬꓲꓼ ꓡ ꓐꓷˍ ꓠꓬ ꓬꓲ ꓬꓰ ꓔ ꓟ ꓗꓷ ꓬꓲ ꓟꓶˍ ꓥꓳ꓿ ꓬꓲ ꓢꓯꓼ ꓟꓬ ꓗꓷ ꓟꓶ ꓡꓰˍ ꓥꓳ꓿ ꓟꓸ ꓖꓶ ꓢꓴ ꓠꓴ ꓟꓲ ꓙꓲ ꓟꓽ ꓙꓳ꓿ ꓠꓴ ꓖꓶ ꓚꓬꓴ ꓟꓶˍ ꓥꓳ꓿ ꓕꓱ ꓡꓱ ꓐꓯ ꓫꓵꓽ ꓥ ꓥ꓿ ꓝꓮꓲ ꓠꓬꓲ ꓖꓳ ꓟ ꓔꓯ ꓡꓯꓼ ꓫꓵ ꓝꓸ ꓙꓰˍ ꓥꓳ ꓡ꓿ ꓬꓲ ꓝꓸ ꓟꓶ ꓠꓬꓲ ꓝꓸ ꓙꓰˍ ꓥꓳ꓿ ꓬꓲ ꓫꓵꓽ ꓬꓰ ꓔ ꓟ ꓗꓷ ꓪ ꓥꓳ꓿ ꓖꓳ ꓡꓱ ꓟꓲ ꓬꓲ ꓟꓽ ꓓꓵꓽ ꓙ ꓒꓳꓹ ꓡꓰ ꓡ ꓐꓷˍ ꓠꓬ ꓬꓰ ꓔ ꓟ ꓡꓰ ꓟꓶꓽ ꓡꓰ ꓬꓲ ꓚꓲ ꓛꓬ ꓡꓰ ꓟꓶꓽ ꓡꓰ ꓕꓱ ꓡꓱ ꓗꓷ ꓡꓰˍ ꓥꓳ꓿ 18 ꓕꓱ ꓗꓪ ꓟꓲ ꓡꓳꓸ ꓠꓬꓲ ꓡꓰ ꓥ꓿ ꓬꓲ ꓫꓵꓻ ꓚꓰ ꓔꓯ ꓥꓳ ꓥ꓿ 18 ꓕꓱ 4 ꓝꓲꓸ ꓗꓪ ꓡꓰ ꓐꓯˍ꓾ 4 ꓝꓲꓸ ꓗꓪ ꓐꓯˍ ꓕꓯ ꓥ꓾ ꓞꓳ ꓦ ꓮꓽ ꓙꓵ ꓠꓬ ꓥꓪ ꓔꓯ ꓟ ꓥꓳ꓿ ꓐꓹ ꓐ ꓣꓱꓽ ꓢꓴ ꓐꓰ ꓤ ꓠꓱ ꓐꓴ ꓢꓯꓼ ꓟꓬ ꓟꓲ ꓥꓪ ꓡꓯꓼ ꓒꓯꓹ ꓗꓪ ꓓꓻˍ ꓡꓳ꓿ ꓝꓴꓲ ꓬꓰ ꓢꓴ ꓠꓬ ꓫꓵꓻˍ ꓥꓳ꓿ ꓞꓳ ꓦ ꓠꓬ ꓥꓪ ꓔꓯ ꓥꓳ ꓙꓳ ꓥ꓿ 4 ꓝꓲꓸ ꓗꓪ ꓐꓯˍ ꓕꓯ ꓬꓳ-ꓦ ꓠꓬ ꓣꓳ ꓔꓯ ꓟ ꓟꓽ ꓥ ꓥ꓾ ꓪꓴ-ꓢ ꓡꓰ ꓖꓶ ꓔ ꓫꓵꓽ ꓥ ꓥ꓿ ꓮ ꓕꓯ ꓡꓲꓸˍ ꓟꓲ ꓪꓴ-ꓢ ꓡꓰ ꓡꓲꓸ ꓔꓯ ꓙꓰ ꓠ꓾ ꓮ ꓕꓯ ꓞꓳ ꓦ ꓮꓽ ꓙꓵ ꓠꓬ ꓪꓴ-ꓢ ꓔꓯ ꓥꓳ ꓕꓱ ꓡꓱ ꓐꓯ ꓫꓵ꓿ ꓣꓳ ꓚꓲ ꓛꓬ ꓔꓯ ꓟ ꓟꓽ ꓥ꓿ ꓙꓲ-ꓢꓴ ꓡꓰ ꓪꓴ ꓔ ꓠꓬ ꓙꓲ-ꓢꓴ ꓔꓯ ꓟ ꓥꓳ꓿ ꓮ ꓕꓯ ꓞꓳ ꓦ ꓕꓱ ꓟ ꓮꓽ ꓙꓵ ꓠꓬ ꓪꓴ-ꓢ ꓡꓯꓼ ꓒꓯꓹ ꓗꓪ ꓓꓻ ꓥ ꓕꓱ ꓡꓱ ꓐꓯ ꓫꓵ ꓥꓳ ꓥ꓿ ꓝꓴꓲ ꓬꓰ ꓢꓴ ꓮꓽ ꓙꓵ ꓠꓬ ꓡꓰ ꓥꓳ ꓐꓯ꓾ ꓥꓪ ꓠꓬ ꓪꓴ-ꓢ ꓤ ꓠꓱ ꓥꓳ꓾ ꓥꓪ ꓝꓴꓲ ꓠꓬ ꓖꓽ ꓖꓶ ꓗꓷꓳ꓾ ꓥꓪ ꓠꓬ ꓝꓴꓲ ꓬꓰ ꓖꓶ ꓮꓸ ꓫꓵ ꓟꓽ ꓛꓲ ꓕꓱ ꓡꓱ ꓐꓯ ꓫꓵ ꓟꓽ ꓥ ꓥ꓿ ꓪꓴ-ꓢ ꓤ ꓠꓱ ꓐꓴ ꓥ ꓟꓲ ꓝꓴꓲ ꓠꓬ ꓫꓵꓻ ꓠ ꓗꓹ ꓫꓵ꓾ ꓝꓴꓲ ꓗꓪ ꓫꓵꓻ ꓠ ꓗꓹ ꓫꓵ꓿ ꓓꓵꓽ ꓙ ꓒꓳꓹ ꓡꓰ ꓡ ꓟ ꓟꓽ ꓙꓳ ꓐꓷˍ ꓠꓬ ꓦ ꓠꓬ ꓪꓴ-ꓢ ꓔꓯ ꓟ ꓥ ꓠꓬꓲ ꓝꓴꓲ ꓬꓰ ꓔ ꓢꓴ ꓔꓯ ꓮ ꓡꓲ ꓗꓪ ꓙꓰ ꓝꓲ ꓠ ꓗꓹ꓾ ꓝꓴꓲ ꓖꓽ ꓖꓶ ꓟꓶ ꓢꓴ ꓔꓯ ꓮ ꓡꓲ ꓗꓪ ꓙꓰ ꓝꓲ ꓠ ꓗꓹ ꓐꓯˍ ꓟ ꓐꓯ ꓞꓷꓹ ꓢꓴˍ ꓟꓲ ꓪꓴ-ꓢ ꓥ ꓫꓵ꓿ ꓣꓳ ꓚꓲ ꓛꓬ ꓡꓰ ꓢꓲ ꓣꓳ ꓟꓽ ꓠ ꓥ꓿ ꓣꓳ ꓢꓲ ꓣꓳ ꓠꓹ ꓟ ꓠꓬ ꓟ ꓣꓳ ꓢꓯꓸ ꓔꓬ ꓕꓯ ꓡꓰ ꓥꓳ꓿ ꓮ ꓡꓲ ꓕꓲ ꓚꓱꓹ ꓟ ꓢꓲ ꓠꓬꓲ ꓖꓳ ꓕꓲ ꓚꓱꓹ ꓗꓪ ꓙꓰˍ ꓥꓳ꓿ ꓞꓲ ꓦꓲ ꓕꓱ ꓠꓬꓲ ꓞꓲ ꓝꓲꓸ ꓗꓪ ꓕꓱ ꓡꓱ ꓐꓯ ꓔ ꓥ꓿ ꓝꓴꓲ ꓬꓰ ꓢꓴ ꓖꓳ ꓕꓲ ꓣꓳˍ ꓡꓰ ꓫꓬꓹ ꓥꓳ꓿ ꓤ ꓠꓱ ꓔꓯ ꓠꓬ ꓬꓲ ꓐꓹ ꓐ ꓝꓴꓲ ꓟꓽ ꓟꓯꓻ ꓝꓲ꓾ ꓐꓹ ꓐ ꓔꓯ ꓟꓲ ꓬꓲ ꓤ ꓠꓱ ꓝꓴꓲ ꓟꓽ ꓟꓯꓻ ꓝꓲ꓿ ꓙꓲˍ ꓟ ꓬꓰ ꓢꓴ ꓠꓬ ꓡꓯꓼ ꓫꓴ ꓟꓶˍ ꓥꓳ꓾ ꓥꓶˍ ꓟ ꓬꓰ ꓢꓴ ꓠꓽ ꓛꓬꓻ ꓒꓵꓽ ꓟꓶˍ ꓥꓳ ꓡꓳ꓿ ꓮꓽ ꓟ ꓝꓴꓲ ꓮꓽ ꓟ ꓥ ꓐꓯ ꓫꓵ꓿ ꓥꓪ ꓝꓴꓲ ꓑꓶꓸ ꓓꓴ ꓠꓴ ꓟꓽ ꓫꓵ꓾ ꓠꓴ ꓝꓴꓲ ꓑꓶꓸ ꓓꓴ ꓥꓪ ꓟꓽ ꓫꓵ꓾ ꓠꓴ ꓝꓴꓲ ꓑꓶꓸ ꓓꓴ ꓥꓪ ꓔꓯ ꓐꓯ ꓟꓴ ꓟꓽ ꓘꓶꓽ꓾ ꓥꓪ ꓝꓴꓲ ꓑꓶꓸ ꓓꓴ ꓠꓴ ꓔꓯ ꓐꓯ ꓟꓴ ꓟꓽ ꓘꓶꓽ꓿ ꓮꓽ ꓟ ꓝꓴꓲ ꓠꓬ ꓮꓽ ꓟ ꓟꓯꓻ ꓠ ꓗꓹ꓿ ꓖꓳ ꓡꓱ ꓥ ꓠꓬ ꓮꓽ ꓟ ꓝꓴꓲ ꓮꓽ ꓟ ꓟꓯꓻ ꓠꓬ ꓙꓲˍ ꓟ ꓬꓰ ꓠꓬ ꓮꓸ ꓫꓵ ꓟꓶˍ ꓐꓯˍ꓾ ꓡꓯꓼ ꓫꓴ ꓟꓶˍ ꓣꓳ꓿ ꓙꓲ ꓢꓴ ꓔꓯ ꓐꓯ ꓥꓳ ꓥ꓿ ꓝꓴꓲ ꓬꓰ ꓢꓴ ꓠꓬ ꓡꓯꓼ ꓫꓴ ꓟꓽ ꓟꓶ ꓥ꓾ ꓙꓲˍ ꓟ ꓬꓰ ꓢꓴ ꓠꓬ ꓡꓯꓼ ꓫꓴ ꓟꓶˍ ꓫꓵ꓿ ꓝꓴꓲ ꓬꓰ ꓢꓴ ꓠꓬ ꓡꓰ ꓥ꓾ ꓥꓶˍ ꓟ ꓬꓰ ꓢꓴ ꓠꓬ ꓛꓬꓻ ꓒꓵꓽ ꓟꓶˍ ꓣꓳ꓿ ꓕꓱ ꓡꓱ ꓐꓯ ꓫꓵꓽ ꓥ ꓥ꓿ ꓦ ꓡꓱ ꓢꓴ ꓛꓲ ꓥꓶˍ ꓟ ꓬꓰ ꓡꓰ ꓛꓬꓻ ꓒꓵꓽ ꓟꓶ꓾ ꓟꓽ ꓦ ꓡꓱ ꓢꓴ ꓥꓶˍ ꓟ ꓬꓰ ꓡꓰ ꓛꓬꓻ ꓒꓵꓽ ꓟꓶ꓿ ꓮꓽ ꓟ ꓫꓵꓽ ꓬꓰ ꓔ ꓠꓬ ꓖꓳ ꓕꓲ ꓫꓵꓽ ꓟ ꓟꓶˍ ꓥꓳ꓿ ꓟꓽ ꓖꓽ ꓖꓶ ꓗꓷ ꓟ ꓮꓽ ꓙꓵ ꓠꓬ ꓣꓳ ꓔꓯ ꓬꓯꓼ ꓡ ꓫꓵꓽ ꓡꓰ ꓥꓳ ꓥ꓿ ꓣꓳ ꓠꓲꓹ ꓟ ꓡꓶꓸ ꓢꓲ ꓓꓵꓽ ꓙ ꓒꓳꓹ ꓬꓲꓼ ꓡ ꓐꓷˍ ꓠꓬ ꓥꓶˍ ꓟ ꓠꓯꓸꓼ ꓗꓪ ꓣꓳ ꓟꓽ ꓔꓬ ꓐꓷˍ ꓠꓬ ꓣꓳ ꓔꓯ ꓖꓽ ꓖꓶ ꓗꓷ ꓫꓵꓽ꓿ ꓮ ꓡꓲ ꓟꓲ ꓣꓳ ꓥꓶˍ ꓟ ꓬꓰ ꓢꓲ ꓡꓯꓼ ꓫꓵ ꓥꓶˍ ꓟ ꓠꓯꓸꓼ ꓗꓪ ꓔꓬ ꓥꓪ ꓝꓴꓲ ꓠꓬ ꓫꓬꓻ ꓡꓰ ꓖꓳ ꓫꓵꓽ ꓟꓽ ꓛꓲ꓿ ꓕꓱ ꓡꓱ ꓐꓯ ꓢꓲ ꓠꓬꓲ ꓟꓽ ꓦ ꓡꓱ ꓢꓴˍ ꓡꓰ ꓐꓰ ꓜꓽ ꓠꓬꓲ ꓓꓳ ꓠꓬꓲ ꓞꓳ ꓙꓳ ꓠꓬꓲ ꓬꓰ ꓔꓬ ꓐꓷˍ ꓠꓬ ꓥꓶˍ ꓟ ꓥ ꓫꓵꓽ꓿ ꓮ ꓕꓱ ꓟ ꓑꓶꓸ ꓓꓴ ꓛꓬꓻ ꓒꓵꓽ ꓟꓶ ꓠ ꓗꓹ ꓥꓳ ꓣꓳ꓿ ꓙꓲˍ ꓟ ꓬꓰˍ ꓠꓬ ꓡꓯꓼ ꓫꓴ ꓟꓶ꓾ ꓥꓶˍ ꓟ ꓬꓰˍ ꓠꓬ ꓛꓬꓻ ꓒꓵꓽ ꓟꓶ꓾ ꓮꓽ ꓟ ꓝꓴꓲ ꓠꓬ ꓮꓽ ꓟ ꓟꓶ꓾ ꓮꓽ ꓟ ꓬꓰ ꓔ ꓟ ꓠꓬ ꓮꓽ ꓟ ꓟꓯꓻ ꓠ ꓗꓹ ꓥ꓿ ꓕꓱ ꓡꓱ ꓐꓯ ꓫꓵꓽ ꓥꓳ ꓥ꓿ ꓖꓳ ꓡꓱ ꓟꓲ ꓠꓬꓲꓽ ꓞꓲ ꓕꓲ ꓝꓲꓸ ꓗꓪ ꓡꓰ ꓐꓯˍ꓿ ꓟꓽ ꓙꓲ ꓟꓽ ꓙꓳˍ ꓟ ꓗꓪ ꓐꓰ ꓓꓵꓽ ꓙ ꓒꓳꓹ ꓬꓲꓼ ꓡ ꓢꓲ ꓥꓪ ꓙꓲ ꓚꓱꓹ ꓮꓽ ꓙꓵˍ ꓐꓰ ꓥꓪ ꓙꓵꓽ ꓗ ꓮꓽ ꓙꓵ ꓔꓯ ꓬꓲ ꓤꓶ ꓧꓳꓽ ꓗꓷ ꓔꓯ ꓟ ꓬꓲ ꓠꓽ ꓚꓵ ꓚꓵ ꓢꓯꓸ ꓔꓬ ꓪ ꓥꓳ꓿ ꓥꓶˍ ꓟ ꓬꓰ ꓢꓴ ꓥ ꓓꓵꓽ ꓙ ꓒꓳꓹ ꓬꓲꓼ ꓡ ꓠꓬ ꓪꓴ-ꓢ ꓙꓵꓽ ꓚꓱꓹ ꓛꓳˍ ꓠꓬ ꓥ꓿ ꓙꓵꓽ ꓚꓱꓹ ꓐꓯ ꓓꓽ ꓪꓴ-ꓢ ꓐꓯ ꓘꓶ ꓟꓸ ꓚꓱꓹ ꓥ ꓛꓳˍ ꓠꓬ ꓮ ꓡꓲ ꓥ ꓐꓯˍ ꓢꓯꓸ ꓔꓬ ꓟꓶˍ ꓥꓳ ꓣꓳ꓿ ꓖꓳ ꓡꓱ ꓠꓬꓲ ꓥꓶˍ ꓟ ꓙꓲ ꓟꓶ ꓬꓰ ꓖꓴ ꓫꓵꓽ ꓠꓬ ꓟꓽ ꓥ ꓥ꓿ ꓥꓶˍ ꓟ ꓬꓰ ꓔꓬ ꓟꓲ ꓒꓳꓹ ꓬꓲꓼ ꓡ ꓠꓹ ꓫꓵꓽ꓿ ꓥꓶˍ ꓟ ꓚꓱꓹ ꓗꓪ ꓐꓰ ꓓꓵꓽ ꓙ ꓒꓳꓹ ꓡꓰ ꓡ ꓢꓲ ꓠꓬꓲ ꓪꓴ-ꓢ ꓐꓯ ꓘꓶ ꓔꓯ ꓠ ꓡꓳꓸ ꓒꓵꓽ ꓛꓳ꓾ ꓪꓴ-ꓢ ꓙꓵꓽ ꓚꓱꓹ ꓔꓯ ꓒꓵꓽ ꓛꓳ ꓐꓷˍ ꓠꓬ ꓢꓯꓸ ꓔꓬ ꓥꓳ ꓣꓳ꓿ ꓢꓯꓼ ꓟꓬ ꓟꓶˍ ꓥꓳ ꓐꓯ ꓫꓵꓽ ꓥꓳ ꓥ꓾ ꓢꓯꓸ ꓔꓬ ꓟꓶˍ ꓥꓳ꓿ ꓥꓶˍ ꓟ ꓬꓰˍ ꓟ ꓠꓽ ꓗꓷ ꓢꓲ ꓠꓬꓲ ꓒꓳꓹ ꓬꓲꓼ ꓡ ꓠꓬ ꓢꓯꓸ ꓔꓬ ꓟꓶˍ ꓥꓳ꓿ ꓥꓶˍ ꓟ ꓡꓯꓼ ꓫꓵ ꓬꓰ ꓔꓬ ꓐꓷˍ ꓠꓬ ꓛꓬꓻ ꓒꓵꓽ ꓟꓶˍ ꓥꓳ꓿ ꓕꓱ ꓡꓱ ꓐꓯ ꓕꓲ ꓘꓶꓽ ꓟ ꓥꓳ ꓥ꓿ ꓠꓬꓲ ꓞꓲ ꓠꓬꓲ ꓝꓲꓸ ꓗꓪ ꓠꓬ ꓕꓱ ꓡꓱ ꓐꓯˍ ꓥ꓿ ꓬꓲ ꓠꓬ ꓓꓵꓽ ꓙ ꓒꓳꓹ ꓬꓲꓼ ꓡ ꓢꓲ ꓔꓱꓹ ꓜꓳꓽˍ ꓟ ꓬꓰˍ ꓠꓬ ꓬꓲ ꓛꓬꓻ ꓖꓴ ꓮꓽ ꓙꓵ ꓖꓼ ꓖꓶ ꓢꓲ ꓢꓯꓸ ꓔꓬ ꓟꓶˍ ꓥꓳ ꓣꓳ꓿ ꓖꓳ ꓡꓱ ꓠꓬ ꓠꓬꓲ ꓞꓲ ꓠꓬꓲ ꓗꓪ ꓓꓵꓽ ꓙ ꓒꓳꓹ ꓬꓲꓼ ꓡ ꓢꓲ ꓔꓯ ꓡꓰ ꓬꓰˍ ꓥꓳ ꓐꓯˍ ꓛꓬꓻ ꓖꓴ ꓖꓼ ꓖꓶˍ ꓣꓳ꓿ ꓕꓱ ꓟ ꓔꓯ ꓔꓱꓹ ꓠꓬ ꓕꓯ ꓟꓽ ꓒꓳꓹ ꓬꓲꓼ ꓡ ꓠꓬ ꓖꓼ ꓖꓶ ꓠꓹ꓾ ꓖꓼ ꓖꓶ ꓟꓽ ꓠ꓾ ꓠꓲꓹ ꓟ ꓟꓽ ꓡꓶꓸ ꓠꓬ ꓖꓼ ꓖꓶ ꓟꓽ ꓠ꓿ ꓓꓵꓽ ꓙ ꓒꓳꓹ ꓬꓲꓼ ꓡ ꓢꓲ ꓠꓲꓹ ꓟ ꓡꓶꓸ ꓗꓷ ꓠꓬ ꓖꓼ ꓖꓶˍ ꓥꓳ꓿ ꓖꓳ ꓗꓸ ꓠꓬ ꓢꓯꓸ ꓔꓬ ꓟꓶˍ ꓥꓳ ꓣꓳ꓿ ꓝꓴꓲ ꓠꓯꓸꓼ ꓗꓪ ꓫꓵꓻ ꓟꓽ ꓛꓵꓳ꓿ ꓢꓯꓸ ꓔꓬ ꓪ ꓥꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓣꓳ ꓔꓯ ꓫꓵꓻ ꓝꓲˍ ꓟ ꓠꓬ ꓓꓵꓽ ꓙ ꓒꓳꓹ ꓬꓲꓼ ꓡ ꓟ ꓟꓽ ꓙꓳ꓿ ꓥꓶˍ ꓟ ꓠꓯꓸꓼ ꓗꓪ ꓔꓬ ꓠꓬ ꓫꓵꓻ ꓝꓲˍ ꓫꓵꓽ꓿ ꓖꓳ ꓡꓱ ꓟꓲ ꓒꓳꓹ ꓬꓲꓼ ꓡ ꓠꓬ ꓖꓼ ꓖꓶ ꓡ ꓢꓲ ꓠꓬꓲ ꓢꓯꓸ ꓔꓬ ꓝꓲˍ ꓥ꓿ ꓕꓱ ꓡꓱ ꓐꓯ ꓫꓵꓽ ꓥꓳ ꓥ꓿ ꓝꓮꓲ ꓖꓶ ꓡꓯꓼ ꓫꓵ ꓡꓳꓸ ꓠꓬꓲ ꓥ ꓠꓬꓲ ꓞꓲ ꓡꓲ ꓝꓲꓸ ꓗꓪ ꓕꓱ ꓡꓱ ꓐꓯˍ ꓥ꓿ ꓖꓳ ꓡꓱ ꓥ ꓟꓲ ꓙꓲ-ꓫꓬ-ꓢꓴ ꓕꓲ ꓣꓳ ꓠꓬ ꓙꓲˍ ꓟ ꓚꓱꓹ ꓗꓪ ꓐꓰ ꓒꓳꓹ ꓙꓰ ꓢꓲ ꓞꓳ ꓥꓶ ꓬꓰˍ ꓟ ꓠꓲꓹ ꓒꓴˍ ꓡꓳ ꓫꓵꓽ ꓬꓰ ꓐꓷˍ ꓠꓬ ꓬꓲ ꓢꓯꓸ ꓔꓬ ꓟꓶ ꓟꓽ ꓓ꓿ ꓬꓲ ꓬꓰ ꓗꓷ ꓟ ꓙꓲ ꓫꓬꓹ ꓟ ꓟꓬꓱꓽ ꓕꓲ ꓫꓵꓽˍ ꓟꓲ ꓮꓸ ꓫꓵ ꓟꓽ ꓢꓪꓸ ꓖꓶ꓿ ꓬꓲ ꓠꓬ ꓬꓲ ꓝꓴꓲ ꓑꓶꓸ ꓓꓴ ꓫꓵꓻ ꓠ ꓗꓹ ꓥꓳ꓿ ꓙꓲ-ꓫꓬ-ꓢꓴ ꓕꓲ ꓣꓳ ꓮ ꓡꓲ ꓗꓷ ꓡꓰ ꓠꓬ ꓐꓯˍ ꓝꓴꓲ ꓬꓰˍ ꓠꓬ ꓙꓲ-ꓫꓬ-ꓢꓴ ꓥ ꓢꓲ ꓝꓴꓲ ꓬꓰˍ ꓠꓬ ꓮ ꓡꓲ ꓥꓳ ꓐꓯˍ ꓠꓬꓲꓽ ꓫꓵꓽ ꓐꓯ ꓔ ꓥ꓿ ꓕꓲ ꓫꓵꓽ ꓠꓬ ꓬꓲ ꓬꓰ ꓔ ꓟ ꓮꓸ ꓫꓵˍ ꓟꓲ ꓟꓽ ꓢꓪꓽ ꓖꓶ ꓡꓳ꓿ ꓬꓲ ꓬꓰ ꓔ ꓟ ꓙꓲ ꓫꓬꓹ ꓟ ꓟꓬꓱꓽ ꓕꓲ ꓫꓵꓽˍ ꓟꓲ ꓟꓽ ꓢꓪꓽ ꓖꓶ ꓙꓳ ꓥ꓿ ꓮ ꓡꓲ ꓐꓯ ꓠꓬ ꓬꓲ ꓮ ꓡꓲ ꓫꓵꓽ ꓬꓰ ꓔ ꓟꓲ ꓟꓶꓽ ꓡꓰ ꓖꓳ ꓕꓱ ꓡꓱ ꓐꓯ ꓫꓵꓽ꓿ ꓝꓮꓲ ꓠꓬ ꓫꓵꓽˍ ꓥꓳ ꓙꓳ꓿ ꓢꓯꓸ ꓔꓬ ꓟꓽ ꓟꓶ ꓐꓯ ꓫꓵꓽ ꓥ꓿ ꓝꓴꓲ ꓑꓶꓸ ꓓꓴ ꓫꓵꓻ ꓠ ꓗꓹ ꓫꓵꓽ꓿ ꓙꓲ-ꓫꓬ-ꓢꓴ ꓕꓲ ꓣꓳˍ ꓟꓲ ꓝꓴꓲ ꓬꓰ ꓐꓷˍ ꓠꓬ ꓫꓵꓽˍ ꓥꓳ꓿ ꓝꓴꓲ ꓠꓯꓸꓼ ꓗꓪ ꓫꓵꓽˍ ꓥꓳ ꓕꓱ ꓡꓱ ꓐꓯ ꓫꓵꓽ ꓥ ꓥ꓿ ꓖꓳ ꓡꓱ ꓠꓬꓲ ꓥꓪ ꓠꓬ ꓪꓴ-ꓢ ꓜꓽ ꓗꓷ ꓡꓰ ꓫꓬꓹ ꓠꓬ ꓮꓸ ꓫꓵ ꓬꓰˍ ꓟꓲ ꓮꓸ ꓫꓵ ꓟꓽ ꓛꓵ ꓐꓯˍ ꓟ ꓠꓬ ꓟꓸ ꓟꓲꓽ ꓗꓪ ꓟꓽ ꓙꓳ ꓥ꓿ ꓘꓶꓽ ꓫꓵꓽ ꓡꓱ ꓗꓪ ꓐꓰ ꓘꓶꓽ ꓫꓵꓽ ꓫꓵꓽ ꓗꓪ ꓛꓲ ꓦ ꓡꓱ ꓢꓴ ꓥꓳ ꓐꓯ ꓢꓲ ꓝꓴꓲ ꓬꓰ ꓐꓷˍ ꓠꓬ ꓢꓯꓼ ꓟꓬ ꓠꓯꓸꓼ ꓗꓪ ꓟꓽ ꓔꓬ꓾ ꓢꓯꓼ ꓟꓬ ꓚꓱꓹ ꓗꓪ ꓫꓱꓽ ꓔꓬ ꓟ ꓟꓽ ꓥ꓿ ꓬꓲ ꓬꓲ ꓔ ꓟ ꓮꓸ ꓫꓵˍ ꓟꓲ ꓟꓽ ꓟꓶ ꓡꓰꓳ꓿ ꓮꓽ ꓙꓵ ꓟꓶꓽ ꓬꓰ ꓖꓴˍ ꓥꓳ꓿ ꓪꓴ-ꓢ ꓐꓯ ꓘꓶꓽ ꓗꓪ ꓠꓬ ꓕꓱ ꓡꓱ ꓐꓯ ꓔ ꓥ ꓥ꓿ ꓝꓮꓲ ꓡꓽ ꓫꓵ ꓡꓳꓸ ꓠꓬꓲ ꓥ꓾ 26 ꓝꓲꓸ ꓗꓪ ꓕꓯ ꓙꓲ ꓫꓬ ꓢꓴ ꓔꓬ ꓒꓳꓹ ꓙꓰ ꓢꓲ ꓐꓯ ꓕꓯ ꓙꓲ ꓫꓬ ꓢꓴ ꓕꓱ ꓟ ꓝꓴꓲ ꓠꓯꓸꓼ ꓗꓪ ꓕꓱ ꓡꓱ ꓔꓬ ꓥꓳ ꓐꓯ ꓠꓬ ꓮꓸ ꓫꓵ ꓮꓸ ꓫꓵ ꓑꓶꓸ ꓓꓴ ꓫꓵꓹ ꓫꓵꓽ ꓥ ꓐꓯ꓿ ꓬꓲ ꓝꓴꓲ ꓑꓶꓸ ꓓꓴ ꓫꓵꓽ ꓙꓳ꓿ ꓕꓯ ꓙꓲ ꓫꓬ ꓢꓴ ꓕꓱ ꓟ ꓠꓬ ꓖꓳ ꓡꓱ ꓠꓬꓲ ꓝꓴꓲ ꓕꓱ ꓟ ꓠꓬ ꓫꓵꓻ ꓝꓲ ꓫꓵꓽ ꓥ ꓥ꓿ ꓝꓴꓲ ꓠꓬ ꓫꓵꓻ ꓝꓲ ꓟ ꓑꓶꓸ ꓓꓴ ꓙꓲ ꓫꓬ ꓡꓰˍ ꓟꓲ ꓙꓲ ꓫꓬ ꓢꓴˍ ꓟꓲ ꓝꓴꓲ ꓬꓰ ꓠꓬ ꓝꓴꓲ ꓗꓪ ꓫꓵꓻ ꓠ ꓗꓹ ꓫꓵꓽ ꓥꓳ꓿ ꓝꓴꓲ ꓠ ꓐꓶꓽ ꓓꓰ ꓥ ꓥ꓾ ꓫꓵꓻ ꓝꓲˍ ꓟ ꓠ ꓐꓶꓽ ꓓꓰ꓿ 27 ꓗꓪ ꓕꓱ ꓡꓱ ꓐꓯˍ ꓥ꓿ ꓖꓳ ꓡꓱ ꓥ ꓟꓲ ꓞꓳ ꓥꓶ ꓕꓲ ꓣꓳ ꓠꓬ ꓥꓶˍ ꓟ ꓗꓪ ꓐꓰ ꓓꓵꓽ ꓙ ꓒꓳꓹ ꓬꓲꓼ ꓡ ꓢꓲ ꓙꓲ ꓫꓬ ꓟ ꓬꓰˍ ꓠꓬ ꓬꓲ ꓠꓽ ꓙꓲ ꓚꓲ ꓛꓬ ꓢꓯꓼ ꓟꓬ ꓔꓯ ꓚꓬꓴ ꓟꓶˍ ꓥꓳ꓿ 28 ꓝꓲ ꓬꓲ ꓬꓰ ꓗꓷ ꓟ ꓛꓬꓻ ꓖꓴ ꓥꓳꓽ ꓖꓴ ꓑꓶꓸ ꓓꓴ ꓠꓲꓹ ꓟ ꓫꓸ ꓢꓲ ꓓꓵꓽ ꓙ ꓒꓳꓹ ꓬꓲꓼ ꓡ ꓠꓬ ꓬꓲ ꓠꓽ ꓚꓵ ꓚꓵ ꓢꓯꓸ ꓔꓬ ꓟꓶˍ ꓥꓳ꓿ ꓥꓶˍ ꓟ ꓬꓰ ꓢꓴ ꓓꓵꓽ ꓙ ꓒꓳꓹ ꓬꓲꓼ ꓡ ꓠꓬ ꓢꓯꓸ ꓔꓬ ꓟꓶˍ ꓥꓳ ꓣꓳ꓿ ꓛꓬꓻ ꓗꓷ ꓟ ꓖꓼ ꓖꓶˍ ꓙꓳ꓿ ꓟꓸ ꓟꓲ ꓗꓪ ꓕꓱ ꓡꓱ ꓐꓯˍ ꓥꓳ ꓥ꓿ ꓥꓳ ꓫꓵꓽ ꓡ ꓞꓳ ꓟꓽ ꓙꓲ ꓟ ꓬꓰ ꓔꓬ ꓫꓵꓽ ꓝꓴꓲ ꓬꓰ ꓔꓬ ꓫꓵꓽ ꓕꓲ ꓣꓳˍ ꓟꓲ ꓓꓵꓽ ꓙ ꓒꓳꓹ ꓬꓲꓼ ꓡ ꓐꓷˍ ꓠꓬ ꓢꓯꓸ ꓔꓬ ꓥꓳ꓿ ꓬꓲ ꓛꓬꓻ ꓗꓷ ꓟˍ ꓟꓲ ꓖꓼ ꓖꓶˍ ꓥꓳ ꓙꓳ ꓥ꓿ ꓓꓵꓽ ꓙ ꓒꓳꓹ ꓬꓲꓼ ꓡ ꓟ ꓑꓶꓸ ꓓꓴ ꓠꓲꓹ ꓟ ꓡꓶꓸ ꓗꓷ ꓟ ꓑꓶꓸ ꓓꓴ ꓖꓼ ꓖꓶ ꓫꓵꓽ ꓔꓯ ꓐꓯˍ ꓥ ꓥ꓿ ꓮ ꓕꓽ 31 ꓗꓪ ꓕꓱ ꓡꓱ ꓐꓯˍ ꓥ꓿ ꓠꓴ ꓬꓰ ꓗꓷ ꓟ ꓟꓽ ꓙꓲ ꓟꓽ ꓜꓳꓽ ꓟ ꓮꓽ ꓙꓵ ꓗꓪ ꓐꓰ ꓓꓵꓽ ꓙ ꓒꓳꓹ ꓬꓲꓼ ꓡ ꓢꓲ ꓡ ꓞꓳ ꓫꓵꓼ ꓠꓲꓹ ꓟ ꓫꓵꓼ ꓣꓱꓽ ꓟꓽ ꓥ ꓠꓬ ꓠꓴ ꓠꓽ ꓫꓬꓹ ꓥꓳ ꓙꓳ꓿ ꓖꓳ ꓡꓱ ꓠꓬ 31 ꓗꓪ ꓐꓯˍ ꓕꓯ ꓓꓵꓽ ꓙ ꓒꓳꓹ ꓬꓲꓼ ꓡ ꓢꓴ ꓠꓬ ꓮꓸ ꓫꓵ ꓬꓰ ꓠ ꓗꓹ꓿ ꓡ ꓞꓳ ꓫꓵꓼ ꓠꓲꓹ ꓟ ꓫꓵꓼ ꓕꓱ ꓡꓱ ꓬꓰ ꓠꓬ ꓢꓯꓸ ꓔꓬ ꓟꓶˍ ꓥꓳ ꓙꓳ꓿ ꓧꓶꓸ ꓕꓯ ꓬꓲ ꓡꓱ ꓕꓲ ꓚꓱꓹ ꓟ ꓗꓪ ꓬꓲꓼ ꓙꓰ ꓐꓷˍ ꓠꓬ ꓫꓬꓹ ꓥꓳ ꓐꓯ ꓫꓵꓽ ꓥꓳ ꓥ꓿ ꓠꓲꓹ ꓟ ꓬꓲ ꓫꓵꓼ ꓬꓰ ꓞꓳ ꓙꓳ ꓚꓱꓹ ꓬꓲ ꓫꓵꓼ ꓬꓰ ꓖꓳ ꓡꓱ ꓠꓬ ꓢꓯꓸ ꓔꓬ ꓟꓶˍ ꓥꓳ꓿ 32 ꓗꓪ ꓠꓬ ꓕꓱ ꓡꓱ ꓐꓯˍ ꓥ꓿ ꓞꓳ ꓤ ꓫꓬꓹ ꓟ ꓔꓯ ꓥꓪ ꓟꓽ ꓗꓹ ꓛꓲ꓿ ꓪꓴ-ꓢ ꓠꓬ ꓮꓽ ꓟ ꓔꓯˍ ꓟꓲ ꓫꓵꓻ ꓝꓲ ꓠꓲꓹ ꓟꓽ ꓫꓵ ꓥ꓿ ꓪꓴ-ꓢ ꓠꓬ ꓟꓽ ꓗꓹ ꓛꓲˍ ꓙꓳ꓿ ꓖꓳ ꓡꓱ ꓠꓬꓲ ꓠꓴ ꓢꓯꓸ ꓔꓬ ꓟꓶ ꓠꓹ ꓟ ꓓꓵꓽ ꓙ ꓒꓳꓹ ꓬꓲꓼ ꓡ ꓢꓲ ꓒꓽ ꓬꓲ ꓧꓳꓽ ꓧꓪꓽ ꓡꓰ ꓐꓯˍ ꓡꓳ꓿ ꓢꓯꓸ ꓔꓬ ꓟꓶ ꓠꓹ ꓟ ꓡꓰ ꓡꓰ ꓐꓯˍ ꓓꓵꓽ ꓙ ꓒꓳꓹ ꓬꓲꓼ ꓡꓯ ꓙꓳ꓿ 32 ꓗꓪ ꓠꓬ ꓖꓳ ꓡꓱ ꓠꓬꓲ ꓟꓽ ꓒꓳꓹ ꓬꓲꓼ ꓡ ꓢꓴ ꓠꓬ ꓫꓬꓹ ꓥꓳ꓾ ꓒꓳꓹ ꓬꓲꓼ ꓡ ꓢꓴ ꓠꓬ ꓢꓯꓸ ꓔꓬ ꓟꓶˍ ꓥꓳ꓿ ꓕꓱ ꓡꓱ ꓐꓯˍ ꓥ ꓥ꓿ ꓕꓱ ꓟ ꓠꓬ ꓟꓸ ꓟꓲ ꓥꓳ꓿ ꓟꓸ ꓟꓲ ꓗꓪ ꓕꓱ ꓡꓱ ꓙꓳ ꓟ ꓑꓶꓸ ꓓꓴ ꓥꓪ ꓠꓬ ꓦ ꓡꓱ ꓗꓷ ꓫꓬ ꓠꓲ ꓥꓪ ꓢꓯꓼ ꓟꓬ ꓒꓲꓼ ꓬꓰ ꓟꓽ ꓓꓻ ꓫꓬ ꓠꓲ ꓮꓸ ꓫꓵ ꓬꓰˍ ꓟꓲ ꓟꓽ ꓛꓵꓳ꓿ ꓥꓪ ꓝꓴꓲ ꓠꓬ ꓮꓽ ꓙꓵ ꓖꓽ ꓖꓶ ꓗꓷꓳ꓿ ꓬꓰ-ꓢꓴ ꓡꓰ ꓬꓰ ꓖꓴ ꓡꓰꓳ꓿ ꓥꓪ ꓠꓬ ꓮꓸ ꓫꓵ ꓬꓰ ꓟꓽ ꓛꓵꓳ꓿ ꓕꓱ ꓡꓱ ꓐꓯ ꓠꓬ ꓟꓸ ꓟꓲ ꓔꓯ ꓟꓽ ꓧꓳꓹ ꓔ ꓥ꓿ ꓖꓳ ꓟ ꓠꓬ ꓓꓵꓽ ꓙꓽ ꓫꓬ ꓡꓰ ꓥ꓿ ꓟꓸ ꓟꓲ ꓗꓪ ꓐꓯ ꓕꓯ ꓚꓲꓸ ꓟꓶ ꓢꓴ ꓔꓲ ꓣꓳ ꓙꓲ ꓫꓬ ꓢꓴ ꓔꓲ ꓣꓳ ꓝꓴꓲ ꓬꓰ ꓐꓽ ꓠꓬ ꓝꓴꓲ ꓑꓶꓸ ꓓꓴ ꓫꓵꓻ ꓠ ꓗꓹ ꓥꓳ ꓙꓳ꓿ ꓐꓯ ꓟꓴ ꓬꓲ ꓔꓯ ꓛꓲ ꓡ ꓫꓵꓽ ꓥ ꓥ꓿ ꓖꓳ ꓡꓱ ꓟꓲ ꓝꓴꓲ ꓕꓱ ꓟ ꓗꓪ ꓐꓰ ꓓꓵꓽ ꓙꓽ ꓒꓳꓹ ꓬꓲꓼ ꓡ ꓐꓷˍ ꓠꓬ ꓥꓶˍ ꓟ ꓬꓰ ꓢꓴ ꓔꓲ ꓣꓳ ꓓꓵꓽ ꓙꓽ ꓒꓳꓹ ꓬꓲꓼ ꓡ ꓟꓲ ꓙꓲ ꓫꓬ ꓟ ꓬꓰ ꓢꓴ ꓝꓴꓲ ꓗꓪ ꓓꓵꓽ ꓙꓰ ꓢꓴ ꓔꓲ ꓣꓳ ꓓꓵꓽ ꓙꓽ ꓒꓳꓹ ꓬꓲꓼ ꓡ ꓟꓲ ꓖꓼ ꓖꓶˍ ꓥꓳ꓿ ꓢꓯꓸ ꓔꓬ ꓝꓸ ꓥꓳ꓾ ꓢꓯꓼ ꓟꓬ ꓖꓶˍ ꓥꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬ ꓣꓱꓽ ꓙꓲˍ ꓟ ꓟꓬꓽ ꓟꓬ ꓛꓲ ꓬꓰ ꓔ ꓟꓲ ꓝꓴꓲ ꓠꓯꓸꓼ ꓗꓪ ꓙꓰ ꓗꓷ ꓐꓷˍ ꓠꓬ ꓣꓳ ꓬꓰ ꓗꓷ ꓔ ꓟ ꓙꓲˍ ꓟꓲ ꓟꓽ ꓙꓳ ꓡꓳ꓿ ꓣꓳ ꓢꓯꓼ ꓟꓬˍ ꓟꓲ ꓫꓵꓻ ꓠ ꓗꓹ ꓥꓳ꓿ ꓢꓯꓸ ꓔꓬ ꓟꓽ ꓪꓳ꓿ ꓢꓯꓸ ꓔꓬ ꓟ ꓢꓲ ꓒꓽ ꓔꓬ ꓖꓴ ꓗꓪ ꓛꓲ ꓬꓰ ꓟꓽ ꓓꓻꓳ ꓕꓱ ꓡꓱ ꓐꓯ ꓫꓵꓽ ꓥꓳ ꓥ꓿ ꓮ ꓠꓬꓲ ꓓꓴ ꓙꓳ꓿ꓖꓳ ꓓꓱ ꓦ ꓶꓻ ꓟꓬ ꓞꓳ ꓤ ꓕꓲ ꓣꓳ ꓠꓯꓸꓼ ꓗꓪ ꓞꓳ ꓤ ꓕꓲ ꓣꓳ ꓐꓯ ꓔꓯ ꓦ ꓖꓳ ꓓꓱ ꓕꓱ ꓡꓱ ꓙꓳˍ ꓥꓳ ꓥ꓿ ꓶꓻ ꓟꓬ ꓔꓱꓹ ꓕꓲ ꓘꓶꓽ ꓟ ꓠꓬ ꓣꓳ ꓡꓲ ꓢꓴ ꓕꓳ ꓶ ꓮꓽ ꓟꓬꓸ ꓖ ꓗꓪ ꓢꓯꓼ ꓟꓬ ꓕꓱ ꓡꓱ ꓐꓯ ꓔ ꓫꓵꓽ ꓥ ꓥ꓿ ꓶꓻ ꓟꓬ ꓕꓱ ꓟ ꓔꓯ ꓶꓻ ꓟꓬ ꓕꓱ ꓟ ꓔꓯ ꓣꓳ ꓡꓲ ꓢꓴ ꓕꓳ ꓶ ꓮꓽ ꓟꓬꓸ ꓗꓪ ꓢꓯꓼ ꓟꓬ ꓢꓯꓼ ꓟꓬ ꓢꓯꓼ ꓟꓬ ꓕꓱ ꓡꓱ ꓐꓳ ꓗꓷ ꓔ ꓥ꓿ ꓢꓳ ꓐꓯˍ ꓟ ꓠꓬ ꓕꓱ ꓕꓲ ꓟ ꓟ ꓮ ꓢꓲ-ꓑꓲ-ꓣꓲ ꓦ ꓕꓱ ꓟ ꓠꓬ ꓢꓳ ꓕꓱ ꓟ ꓠꓬ ꓐ-ꓓꓲ ꓖꓳ ꓓꓱ ꓮ ꓕꓯ ꓞꓳ ꓤ ꓕꓲ ꓣꓳ ꓐꓯ ꓕꓯ ꓕꓱ ꓟ ꓮꓽ ꓙꓵ ꓜꓲꓼ ꓠ ꓗꓹ ꓥꓳ ꓥ꓿ ꓮ ꓕꓯ ꓢꓳ ꓐꓯˍ ꓟ ꓠꓬ ꓶꓻ ꓟꓬ꓾ ꓶꓻ ꓟꓬ ꓟ ꓠꓬ ꓕꓲ ꓖ ꓕꓲ ꓧꓪ ꓠꓬ ꓦ ꓕꓱ ꓡꓱ ꓐꓯ ꓔ ꓥ꓿ ꓶꓻ ꓟꓬ ꓕꓱ ꓟ ꓔꓯ ꓦ ꓐꓯ ꓔ ꓟ ꓙꓳ꓾ ꓕꓲ ꓖ ꓕꓲ ꓧꓪ ꓠꓬ ꓢꓯꓼ ꓟꓬ ꓐꓯ ꓔ ꓟ ꓙꓳ ꓫꓵꓽ꓿ ꓖꓳ ꓡꓱ ꓠꓬ ꓞꓳ ꓤ ꓕꓲ ꓣꓳ ꓫꓵꓻ ꓐꓷˍ ꓠꓬ ꓬꓲ ꓢꓯꓼ ꓟꓬ ꓕꓱ ꓟ ꓟꓽ ꓙꓳ ꓡꓰ ꓫꓵꓽ꓿ ꓟꓽ ꓢꓯꓸ ꓔꓬ ꓫꓵꓽ꓿ ꓶꓻ ꓟꓬ ꓐꓯˍ ꓟ ꓠꓬ ꓣꓳ ꓔꓯ ꓢꓯꓸ ꓔꓬ ꓝꓲˍ ꓟ ꓖꓳ ꓓꓱ ꓐꓰ ꓦ ꓕꓱ ꓟ ꓔꓯ ꓕꓱ ꓡꓱ ꓜꓳꓼ ꓔꓬ ꓝꓲˍ ꓟ ꓔꓯ ꓐꓯ ꓫꓵꓽ꓿ ꓬꓲ ꓶꓻ ꓟꓬ ꓕꓱ ꓟ ꓮ ꓕꓯ ꓞꓳ ꓤ ꓔꓯ ꓟ ꓬꓲ ꓢꓯꓼ ꓟꓬ ꓟ ꓟꓽ ꓙꓳ ꓡꓰ ꓐꓯ ꓔꓯ ꓬꓲ ꓦ ꓐꓰ ꓬꓲ ꓗꓳ ꓓꓱꓽ ꓟ ꓕꓲ ꓠꓶꓽ ꓔꓬ ꓟꓽ ꓠ ꓫꓵ꓿ ꓠꓶꓽ ꓔꓬ ꓟꓽ ꓠ ꓕꓯ ꓦ ꓕꓲ ꓟ ꓡꓰ ꓗꓷ ꓡꓰ ꓓꓳ ꓙꓰꓳ꓿ ꓦ ꓕꓲ ꓟ ꓓꓳ ꓙꓰ ꓔꓯ ꓬꓲ ꓢꓯꓼ ꓟꓬ ꓕꓲ ꓟ ꓗꓷ ꓓꓳ ꓙꓰꓳ꓿ ꓬꓲ ꓶꓻ ꓟꓬ ꓗꓷ ꓓꓳ ꓙꓰꓳ꓿ ꓖꓳ ꓡꓱ ꓠꓬ ꓞꓳ ꓤ ꓕꓲ ꓟ ꓬꓲ ꓗꓳ ꓓꓱꓽ ꓠꓬ ꓡꓰ ꓥ ꓟꓲ ꓟꓲ ꓠꓯꓼ ꓙꓰ ꓠ ꓗꓹ ꓫꓵ꓿ ꓬꓲ ꓦ ꓠꓬ ꓚꓰꓼ ꓢꓴ ꓪꓴ-ꓢ ꓔꓯ ꓙꓰ ꓠ ꓗꓹ ꓫꓵ꓿ ꓖꓳ ꓡꓱ ꓟꓲ ꓕꓲ ꓕꓲ ꓣꓳ ꓟ ꓪꓴ-ꓢ ꓠꓯꓸꓼ ꓗꓪ ꓥꓶˍ ꓟ ꓡꓲ ꓬꓲ ꓔꓬ ꓫꓵ ꓕꓲ ꓣꓳ ꓥ ꓐꓷˍ ꓠꓬ ꓬꓲ ꓦ ꓕꓲ ꓟ ꓪꓴ-ꓢ ꓔꓯ ꓗꓪ ꓙꓰ ꓟꓽ ꓠꓳ꓿ ꓮ ꓗꓪ ꓙꓰ ꓠ ꓗꓹ꓾ ꓪꓳꓽ ꓟꓵꓽ ꓗꓪ ꓙꓰ ꓠ ꓗꓷ ꓡꓳ꓿ ꓡꓯꓼ ꓟꓲ ꓬꓲ ꓦ ꓕꓲ ꓟ ꓢꓯꓸ ꓔꓬ ꓕꓯ ꓝꓴꓲ ꓟꓽ ꓬꓰ ꓔ꓾ ꓓꓵꓽ ꓙꓽ ꓒꓳꓹ ꓬꓲꓼ ꓡꓺꓳ꓿ ꓬꓲ ꓔ ꓟꓲ ꓓꓵꓽ ꓙꓽ ꓒꓳꓹ ꓬꓲꓼ ꓡ ꓢꓲ ꓠꓬꓲ ꓖꓽ ꓖꓶˍ ꓟ ꓟꓶ ꓡꓰ ꓐꓷˍ ꓠꓬ ꓡ ꓞꓳ ꓫꓵꓼ ꓠꓲꓹ ꓟ ꓫꓵꓼ ꓠꓯꓸꓼ ꓗꓪ ꓢꓯꓸ ꓔꓬ ꓢꓲ ꓫꓵꓻ ꓐꓷˍ ꓠꓬ ꓬꓲ ꓦ ꓕꓲ ꓟ ꓡꓰ ꓗꓪ ꓙꓰˍ꓿ ꓪꓴ-ꓢ ꓔꓯ ꓖꓴ ꓗꓪ ꓙꓳ ꓢ ꓖꓴ ꓗꓪ ꓙꓰˍ ꓫꓵꓽ꓿ ꓮ ꓕꓯ ꓟꓸ ꓟꓲ ꓗꓪ ꓠꓴ ꓪꓽ ꓡꓳꓸ ꓠꓬꓲ ꓟꓴ ꓖꓶ ꓓꓴ ꓕꓳ ꓗꓪ ꓙꓳˍ ꓥ ꓥ꓿ ꓬꓲ ꓪꓽ ꓶꓻ ꓟꓬ ꓠꓬ ꓛꓴ ꓔꓲ ꓖꓴ ꓛꓲ ꓔꓲ ꓗꓪ ꓔꓬ ꓓꓳ ꓥꓪ ꓠꓴ ꓔꓯ ꓢꓰꓼ ꓢꓴ ꓐꓴ ꓐꓱ ꓶ ꓪꓽ ꓛꓴꓽ ꓝꓴꓲ ꓖꓶ ꓡꓯ ꓐꓯ ꓕꓯ ꓬꓲ ꓪꓽ ꓶꓻ ꓟꓬ ꓕꓱ ꓟ ꓠꓬ ꓙꓳ ꓮ ꓡꓲ ꓗꓪ ꓔꓬ ꓥ ꓐꓱ ꓫꓵꓽ ꓥ꓿ ꓛꓴ ꓔꓲ ꓖꓴ ꓐꓯ ꓕꓯ ꓪꓴ-ꓢ ꓔꓯ ꓖꓴ ꓥ ꓟꓽ ꓥ꓿ ꓪꓴ-ꓢ ꓔꓯ ꓖꓴ ꓗꓪ ꓥ ꓫꓵꓽ꓿ ꓬꓲ ꓦ ꓖꓳ ꓟ ꓖꓪ ꓔꓬ ꓕꓯ ꓬꓲ ꓶꓻ ꓟꓬ ꓟ ꓬꓲ ꓢꓯꓼ ꓟꓬ ꓶꓻ ꓠꓬꓲ ꓙꓳˍ ꓫꓵꓽ꓿ ꓖꓳ ꓕꓯ ꓬꓰ-ꓢꓴ ꓡ ꓕꓯ ꓠꓬ ꓕꓲ ꓟ ꓡꓰ ꓗꓳ ꓓꓱꓽ ꓣꓳ ꓫꓵꓻ ꓖꓳ ꓗꓪ ꓬꓲꓼ ꓡ ꓕꓯ ꓢꓯꓼ ꓟꓬ ꓕꓲ ꓟ ꓝꓮꓲ ꓕꓲ ꓧꓪ ꓗꓳ ꓓꓱꓽ ꓗꓪ ꓡꓱꓼ ꓡ ꓕꓯ ꓠꓬ ꓢꓯꓸ ꓟ ꓞꓳ ꓢꓯꓸ ꓕꓲ ꓣꓳ ꓒꓬꓱꓼ ꓡ ꓫꓵꓽ ꓬꓲ ꓫꓵꓼ ꓕꓲ ꓣꓳ꓿ ꓞꓳ ꓐꓳ ꓒ ꓔꓯ ꓶ ꓔꓱꓹ ꓠꓬꓲ ꓥ꓿ ꓞꓳ ꓐꓳ ꓒ ꓠꓬ ꓜꓽ ꓖꓴ ꓟꓽ ꓓꓳ ꓙꓳ꓿ ꓶꓻ ꓟꓬ ꓠꓴ ꓠꓬ ꓥꓪ ꓬꓰ ꓔ ꓟ ꓜꓽ ꓠꓬꓲ ꓓꓳ ꓠꓬꓲ ꓬꓲ ꓢꓲ ꓗꓹ ꓛꓲ ꓔꓬ ꓕꓱ ꓡꓱ ꓐꓯˍ ꓕꓯ ꓮ ꓡꓲ ꓐꓯˍ꓿ ꓪꓴ-ꓢ ꓡꓰ ꓮ ꓡꓲ ꓐꓯˍ꓾ ꓠꓴ ꓶꓻ ꓟꓬ ꓕꓱ ꓟ ꓥꓪ ꓧꓪ ꓡ ꓥꓳ ꓐꓯˍ ꓕꓯ ꓬꓲ ꓢꓯꓼ ꓟꓬ ꓕꓱ ꓟ ꓪꓴ-ꓢ ꓡꓰ ꓣꓳ ꓔꓯꓹ ꓙꓳ꓿ ꓬꓲ ꓦ ꓡꓰ ꓟꓽ ꓔꓬꓳ꓾ ꓬꓲ ꓶꓻ ꓟꓬ ꓡꓰ ꓟꓽ ꓔꓬꓳ꓾ ꓬꓲ ꓗꓳ ꓓꓱꓽ ꓟ ꓡꓰ ꓜꓰꓻ ꓡꓰꓳ꓿ ꓟꓲ ꓛꓬ ꓔꓵꓸ ꓠ ꓗꓷ ꓡꓰꓳ꓿ ꓖꓳ ꓡꓱ ꓠꓬꓲ ꓡ ꓞꓳ ꓕꓲ ꓣꓳ ꓒꓬꓱꓼ ꓔꓯ ꓝꓸ ꓟ ꓠꓬ ꓶꓻ ꓟꓬ ꓕꓱ ꓟ ꓥ ꓥ꓿ ꓦ ꓐꓰ ꓪꓴ-ꓢ ꓡꓰ ꓖꓶ ꓔ ꓟ ꓦ ꓐꓰ ꓗꓳ ꓓꓱꓽ ꓕꓱ ꓟ ꓔꓯ ꓕꓲ ꓡꓰ ꓕꓲ ꓡꓰ ꓙꓳ ꓔꓬ ꓝꓲ ꓢꓲ ꓢꓯꓸ ꓔꓬ ꓝꓲ ꓡꓱ ꓔꓬ ꓝꓲ ꓟ ꓠꓬ ꓢꓯꓼ ꓟꓬ ꓕꓱ ꓟ ꓥ ꓫꓵꓽ꓿ ꓮ ꓡ ꓞꓳ ꓕꓱ ꓟ ꓫꓴ ꓐꓯ ꓕꓯ ꓠꓬ ꓢꓯꓼ ꓟꓬ ꓟ ꓓꓳ ꓙꓰ ꓕꓯ ꓦ ꓡꓰ ꓓꓳ ꓙꓰ ꓫꓵꓽ꓿ ꓬꓲ ꓗꓳ ꓓꓱꓽ ꓡꓰ ꓜꓰꓻ ꓡꓰ ꓫꓵꓽ꓿ ꓮ ꓕꓯ ꓝꓮꓲ ꓕꓲ ꓧꓪꓸ ꓢꓯꓸ ꓬꓲꓼ ꓡ ꓐꓷˍ ꓠꓬ ꓬꓲ ꓦ ꓕꓱ ꓟ ꓬꓲ ꓗꓳ ꓓꓱꓽ ꓗꓪ ꓬꓲꓼ ꓡ ꓕꓯ ꓢꓯꓼ ꓟꓬ ꓟ ꓦꓶ ꓡ ꓫꓵꓽ꓿ ꓞꓳ ꓢꓯꓸ ꓒꓬꓱꓼ ꓡ ꓫꓵꓽ ꓖꓳ ꓕꓯ ꓠꓬ ꓖꓳ ꓡꓱ ꓠꓬꓲ ꓢꓯꓸ ꓔꓬ ꓟꓶˍ ꓟ ꓠꓬ ꓝꓴꓲ ꓖꓽ ꓖꓶ ꓟꓶˍ ꓟ ꓑꓶꓸ ꓓꓴ ꓥ꓿ ꓝꓮꓲ ꓕꓲ ꓧꓪꓸ ꓢꓯꓸ ꓔꓬ ꓟꓶˍ ꓟ ꓥ꓿ ꓖꓳ ꓡꓱ ꓟꓲ ꓝꓴꓲ ꓖꓽ ꓖꓶˍ ꓟ ꓟꓽ ꓟꓶ ꓢꓴ ꓝꓴꓲ ꓠꓯꓸꓼ ꓗꓪ ꓫꓵꓻ ꓢꓴ ꓠꓬ ꓝꓮꓲ ꓕꓲ ꓧꓪꓸ ꓠꓬ ꓢꓯꓸ ꓔꓬ ꓟꓶ ꓟꓽ ꓓꓳ꓿ ꓫꓵꓻ ꓟꓵꓽ ꓗꓪ ꓚꓰ ꓠ ꓗꓹ ꓥꓳ ꓥ꓿ ꓬꓲ ꓙꓲ ꓖꓳ ꓡꓱ ꓔꓴ ꓗꓪ ꓠꓽ ꓔ ꓡꓰ ꓥ꓿